ꓢꓲ ꓒꓽ ꓣꓱꓽ ꓛꓰ ꓮꓽ ꓙꓵ ꓢꓴ ꓐꓴ ꓠꓯꓸꓼ ꓗꓪ ꓙꓳ ꓝꓲ꓿ ꓥ ꓪꓽ ꓠꓲꓽ ꓠꓴ ꓟ ꓫꓬꓹ ꓧꓪ ꓐꓴ ꓮꓽ ꓟꓬꓹ ꓧꓪ ꓗꓪ ꓣꓳ ꓐꓴ ꓕꓱ ꓡꓱ ꓐꓰ ꓜꓲꓼ ꓡꓯꓼ ꓟꓽ ꓘꓳ ꓟꓽ ꓪꓳꓸ ꓫꓵꓽ ꓬꓲ ꓔꓶꓸ ꓮꓽ ꓟꓬꓹ ꓙꓳ ꓓꓴ ꓟ ꓘꓴꓽ ꓠꓯꓸꓼ ꓗꓪ ꓣꓳ ꓐꓴ ꓔꓯ ꓪꓴ-ꓢ ꓡꓰ ꓡꓳꓸ ꓙ ꓠꓬꓲ ꓜꓲꓼ ꓡꓯꓽ ꓘꓳ ꓢꓲ ꓠꓬꓲ ꓪꓴ-ꓢ ꓬꓲ ꓐꓯ ꓘꓶꓽ ꓔꓯ ꓗꓳꓸ ꓑꓳꓸ ꓔ ꓑꓳꓸ ꓢꓯꓼ ꓖꓶ ꓠꓹ ꓟ ꓬꓲ ꓙꓵꓽ ꓘꓳ ꓣꓴ ꓟꓶ ꓝꓲˍ ꓟ ꓣꓱꓽ ꓛꓰ ꓑꓶꓸ ꓓꓴ ꓥ ꓟꓲ ꓐꓹ ꓐ ꓔꓯ ꓫꓸ ꓟꓳ꓿ ꓠꓬꓲꓽ ꓘꓶꓽ ꓠꓽ ꓠꓲ ꓕꓱ ꓗꓪ ꓟꓵꓽ ꓐꓱ ꓖꓶ ꓡ ꓢꓴ ꓟꓸ ꓒ ꓕꓯꓽ ꓢꓲ ꓗꓪ ꓥ ꓟꓲ ꓮꓽ ꓘꓶꓸ ꓫꓸ ꓟꓳ ꓕꓲ ꓐꓯ ꓠꓲꓹ ꓫꓸ ꓡꓳ꓿ ꓠꓲꓸ ꓟꓲ ꓕꓲ ꓡꓬꓸ ꓐꓰ ꓣꓳ ꓐꓴ ꓪꓴ-ꓢ ꓐꓯ ꓘꓶ ꓠ ꓠꓹ ꓔꓬ ꓢꓴ ꓮꓽ ꓙꓵ ꓢꓴ ꓐꓴ ꓔꓯ ꓥ ꓟꓲ ꓪꓴ-ꓢ ꓡꓰ ꓶꓼ ꓥꓳ ꓙꓱꓽ ꓖꓶ ꓟꓶ ꓝꓲ ꓕꓱ ꓡꓱ ꓐꓯ ꓠꓲꓹ ꓫꓸ ꓥ꓿ ꓖꓳ ꓑꓳꓸ ꓓꓴ ꓠꓬꓲꓸ ꓠꓬꓲ ꓟꓶꓼ ꓘꓶꓽ ꓗꓪ ꓕꓲ ꓡꓬꓸ ꓐꓰ ꓪꓴ-ꓢ ꓐꓯ ꓘꓶ ꓢꓳ ꓢꓲ ꓦ ꓜꓽ ꓓꓴ ꓬꓰ ꓠꓹ ꓟ ꓐꓱ ꓶ ꓠꓬ ꓟ-ꓕꓲ ꓕꓳ ꓶ 11 ꓕꓱ 28 ꓝꓲꓸ ꓗꓪ ꓐꓰ 30 ꓝꓲꓸ ꓗꓪ ꓟ ꓟꓸ ꓟꓲ ꓥ ꓡꓳ꓿ ꓕꓱ ꓗꓪ ꓕꓱ ꓡꓰ ꓐꓯ ꓢꓯꓼ ꓕꓵꓼ ꓢꓲ ꓶꓻ ꓡꓲꓽ ꓓꓽ ꓟ ꓟꓯꓻ ꓢꓴ ꓐꓴ ꓥꓪ ꓔꓯ ꓡꓯ꓾ ꓥꓪ ꓡꓰ ꓠꓴ ꓪꓽ ꓔꓯ ꓪꓴꓽ ꓧꓶ ꓠꓽ ꓝꓲˍ ꓥꓳ꓿ ꓥꓪ ꓡꓽ ꓡꓲ ꓟꓯꓻ ꓢꓲ ꓥꓪ ꓔꓯ ꓢꓳꓺ ꓡꓯ꓿ ꓥꓪ ꓠꓬ ꓠꓲꓹ ꓟ ꓠꓴꓽ ꓢꓲ ꓜ ꓣꓳꓽˍ ꓡꓳ꓿ ꓖꓳ ꓡꓱ ꓠꓬ ꓠꓴ ꓪꓽ ꓶꓻ ꓟꓬ ꓐꓱ ꓶ ꓪꓴꓽ ꓧꓶ ꓠꓽ ꓖꓴ ꓧꓪ ꓟꓶˍ ꓥꓳ꓿ ꓮ ꓡꓲꓳ ꓐꓯ ꓠꓬ ꓥꓪ ꓡꓽ ꓡꓲ ꓠꓽ ꓟꓯꓻ ꓢꓽˍ ꓡꓳ꓿ ꓥꓪ ꓶꓻˍ ꓟꓲ ꓡꓳꓼˍ ꓡꓳ ꓐꓯˍ ꓡꓳ꓿ ꓠꓲꓸ ꓟꓲ ꓕꓱ ꓕꓲ ꓙꓵꓹ ꓗꓪ ꓪꓴ-ꓢ ꓐꓯ ꓘꓶ ꓕꓱ ꓕꓲ ꓝꓲꓸ ꓗꓪ ꓐꓰ ꓬꓲ ꓕꓲ ꓟꓳꓽ ꓣꓴ ꓢꓲ ꓜꓻ ꓡꓯꓽ ꓘꓳ ꓠꓹ ꓟ ꓐꓱ ꓶ ꓠꓬ ꓶꓻ ꓐꓯˍ ꓟ ꓕꓱ ꓕꓲ ꓘꓶꓽ ꓥ ꓪ ꓠꓲꓽ ꓠꓴ ꓟ ꓫꓬꓹ ꓧꓪ ꓐꓴ꓿ ꓠꓲꓸ ꓟꓲ ꓮꓽ ꓢꓳ ꓑ ꓣꓳ ꓗꓴꓸ ꓙꓬ ꓟ ꓗꓪ ꓕꓲ ꓐꓯ ꓶꓻ ꓡꓲ ꓓꓽ ꓟ ꓟꓯꓻ ꓢꓴ ꓐꓴ ꓥꓪ ꓔꓬ ꓗꓪ ꓡꓯ ꓛꓲ ꓡꓰ ꓐꓯˍ꓿ ꓖꓳ ꓟ ꓑꓶꓸ ꓓꓴ ꓠꓲ ꓠꓲꓸ ꓟꓲ ꓣꓳ ꓐꓴ ꓶꓻ ꓕꓲ ꓟ ꓟꓯꓻ ꓥꓳ ꓐꓯ ꓕꓽ ꓠꓽ ꓟ ꓥ ꓟꓯꓻ ꓠꓹ ꓟ ꓶꓻ ꓡꓲꓽ ꓖꓳ ꓟ ꓮ ꓕꓯ ꓡꓱꓸ ꓗꓷ ꓕꓽ ꓮ ꓕꓯ ꓣꓳ ꓐꓴ ꓡꓳꓻ ꓡꓰˍ ꓟ ꓡꓰ ꓐꓰ ꓠꓲꓸ ꓟꓲ ꓟꓲ ꓠꓯ ꓕꓱ ꓟ ꓘꓴꓽ ꓠꓯꓸꓼ ꓗꓪ ꓣꓳ ꓐꓴ ꓪꓴ-ꓢ ꓐꓰ ꓕꓲ ꓡꓲ ꓟꓽ ꓓ ꓟ ꓶꓻ ꓡꓲꓽ ꓓꓽ ꓟ ꓟꓯꓻ ꓔꓬ ꓢꓴ ꓐꓯ ꓖꓴ ꓟꓽ ꓓ ꓕꓲ ꓕꓲ ꓔ꓿ ꓳ ꓟ ꓑꓶꓸ ꓓꓴ ꓕꓱ ꓗꓪ ꓕꓲ ꓡꓰ ꓐꓯ ꓶꓻ ꓡꓲꓽ ꓓꓽ ꓟ ꓟꓯꓻ ꓢꓴ ꓐꓴ ꓢꓯꓼ ꓕꓵꓼ ꓢꓲ ꓶꓻ ꓡꓲꓽ ꓓꓽ ꓟ ꓟꓯꓻ ꓢꓴ ꓥꓪ ꓔꓬ ꓗꓪ ꓡꓯ ꓕꓲ ꓡꓰ ꓐꓯ꓿ ꓮ ꓟꓲ ꓫꓵꓸ ꓟꓲ ꓓ ꓕꓲ ꓧꓪꓹ ꓙꓳ ꓕꓯ ꓥꓳ ꓡꓰ ꓥ ꓔꓯ ꓩꓳꓸ ꓟ ꓕꓲ ꓢꓶꓽ ꓥ ꓔꓯ ꓕꓱ ꓮꓽ ꓧꓳ ꓠꓲꓹ ꓫꓵˍ ꓐꓰ ꓢꓲ ꓟꓽ ꓓ ꓟꓽ ꓢ ꓟꓽ ꓓ ꓟꓽ ꓢ ꓪꓳꓸ ꓡꓰ ꓐꓯ ꓠꓬ ꓢꓴ ꓕꓲ ꓣꓳ ꓥꓪ ꓡꓯꓼ ꓕꓱ ꓐꓯ ꓬꓲ ꓡꓯꓼ ꓟꓽ ꓕꓱ ꓬꓲ ꓡꓯꓼ ꓕꓱ ꓐꓯ ꓥ ꓡꓯꓼ ꓟꓽ ꓕꓱ ꓔꓳꓸ ꓕꓲ ꓣꓳ ꓔꓯ ꓔꓳꓹ ꓜꓳꓽ ꓠꓬꓲˍ꓿ ꓮ ꓕꓽ ꓬꓲ ꓠꓲ ꓮ ꓡꓲ ꓐꓯ ꓐꓯ ꓕꓽ ꓠꓲ ꓥ ꓶꓻ ꓡꓲꓽ ꓕꓱ ꓟ ꓠꓽ ꓠꓲ ꓢꓴ ꓒꓬꓱꓽ ꓟꓬ ꓗꓪ ꓡꓰ ꓟꓳꓻ ꓟꓽ ꓑꓶꓸ ꓔ ꓓꓶꓽ ꓥ ꓶꓻ ꓡꓲꓽ ꓓꓽ ꓟ ꓟꓯꓻ ꓠꓬ ꓥ ꓕꓲ ꓐꓯ꓿ ꓦꓲ ꓘꓴꓻ ꓡꓽ ꓬꓰ ꓐꓯ ꓡꓰ ꓢꓴ ꓔꓯ ꓟꓳꓻ ꓮꓽ ꓙꓵ ꓕꓱ ꓗꓪ ꓔꓬ ꓡꓰ ꓠꓲ ꓠꓲꓹ ꓫꓸ ꓠꓲ ꓐꓯ ꓖꓴ ꓟꓽ ꓓ ꓢꓲ ꓥꓪ ꓢꓯꓼ ꓟ ꓟ ꓡ ꓟꓶ ꓡ ꓪ ꓶꓻ ꓡꓲꓽ ꓕꓱ ꓟ ꓔꓯ ꓥ ꓟꓯꓻ ꓟꓽ ꓘꓴ ꓕꓲ ꓐꓯ꓿ ꓮꓽ ꓟꓬꓹ ꓧꓪ ꓗꓪ ꓠꓲ ꓠꓴ ꓟ ꓫꓬꓹ ꓧꓪ ꓐꓴ ꓶꓻ ꓡꓲꓽ ꓐꓯ ꓓꓴ ꓟ ꓕꓱ ꓟ ꓠꓽ ꓠꓲ ꓮꓸ ꓠꓬꓲ ꓟꓽ ꓞꓲ ꓡꓲꓽˍ ꓟ ꓶꓻ ꓡꓲꓽ ꓕꓱ ꓟ ꓠꓽ ꓠꓲ ꓣꓳ ꓗꓲꓼ ꓗꓲꓼ ꓟꓯꓻ ꓝꓳˍ ꓥꓳ ꓐꓯ ꓠꓽ ꓠꓲ ꓳꓸ ꓟ ꓠꓽ ꓠꓲ ꓡꓳ ꓡꓳ ꓠꓽ ꓬꓲ ꓙꓳ ꓫꓬ꓿ ꓳꓸ ꓟ ꓖꓳ ꓡꓱ ꓥ ꓟꓲ ꓶꓻ ꓡꓲꓽ ꓐꓯ ꓓꓴ ꓕꓱ ꓟ ꓠꓯꓸ ꓖꓯ ꓦ ꓗꓪ ꓟ ꓶꓻ ꓡꓲꓽ ꓓꓴ ꓕꓱ ꓟ ꓠꓽ ꓠꓲ ꓮ ꓡꓲ ꓡꓲ ꓡꓱꓸ ꓗꓷ ꓟꓽ ꓓ ꓕꓲ ꓔꓲ ꓔ ꓚꓰꓼ ꓐ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓬꓲ ꓠꓲ ꓥ ꓔꓯ ꓕꓲ ꓐꓯ ꓮ ꓟꓸ ꓟꓳ ꓮ ꓡꓲ ꓬꓰ ꓐꓯ ꓥ ꓤꓶ ꓦꓬꓼ ꓠꓬꓲ ꓠꓯꓸꓼ ꓗꓪ ꓥꓪ ꓐꓱ ꓶ ꓣꓱꓽ ꓛꓰ ꓙꓳ ꓢꓲ ꓡ ꓢꓰꓼ ꓡ ꓐꓯ ꓢꓲ ꓥꓪ ꓕꓯ ꓟꓲ ꓖꓳ ꓡꓱ ꓪꓴ-ꓢ ꓔꓯ ꓓꓰꓽ ꓔꓬ ꓕꓱ ꓡꓱ ꓐꓯ꓿ ꓬꓲ ꓪꓴꓸ ꓟ ꓑꓶꓸ ꓓꓴ ꓠꓲ ꓥꓪ ꓐꓱ ꓶ ꓣꓱꓽ ꓛꓰ ꓙꓳ ꓥꓳ ꓐꓯ ꓠꓽ ꓠꓲ ꓥꓪ ꓚꓱꓸ ꓕꓱ ꓟꓬ ꓟ ꓔꓯ ꓖꓼ ꓖꓶ ꓠꓹ ꓟ ꓐꓱ ꓶ ꓠꓴ ꓟꓵꓽ ꓬꓰ ꓡꓯ ꓕꓱ ꓡꓱ ꓐꓯ ꓖꓶ ꓥ ꓕꓱ ꓐꓯ꓿ ꓪꓴꓸ ꓕꓽ ꓪꓴꓸ ꓡꓰ ꓐꓯ ꓢꓲ ꓠꓲ ꓐꓱ ꓫꓬ ꓠꓯ ꓖꓶ ꓪꓴꓸ ꓕꓽ ꓠꓽ ꓠꓲ ꓥ ꓖꓶ ꓕꓱ ꓡꓱ ꓐꓯ ꓖꓶ ꓠꓴ ꓐꓱ ꓶ ꓣꓱꓽ ꓛꓰ ꓙꓳ ꓡꓳ ꓕꓱ ꓐꓯ ꓖꓶ ꓠꓲ ꓠꓴ ꓟ ꓫꓬꓹ ꓧꓪ ꓐꓴ꓿ ꓖꓳ ꓟ ꓡꓰ ꓐꓰ ꓕꓲ ꓡꓬ ꓠꓬ ꓠꓲꓸ ꓟꓲ ꓶꓻ ꓡꓲꓽ ꓓꓽ ꓟ ꓟꓯꓻ ꓢꓴ ꓐꓴ ꓥꓪ ꓔꓬ ꓗꓪ ꓡꓯ ꓥꓪ ꓪꓴꓽ ꓧꓶ ꓠꓽ ꓝꓲ ꓠꓲ ꓐꓯ ꓟ ꓡꓰ ꓐꓰ ꓕꓲ ꓡꓬ ꓠꓲꓸ ꓟꓲ ꓣꓳ ꓐꓴ ꓔꓯ ꓶꓻ ꓐꓯ ꓟ ꓕꓱ ꓟ ꓡꓯꓼ ꓫꓵ ꓑꓴꓸ ꓖꓶ ꓔꓳ ꓫꓵꓽ ꓥ ꓠꓲ ꓠꓴ ꓟ ꓫꓬꓹ ꓧꓪ ꓐꓴ꓿ ꓕꓲ ꓣꓳ ꓡꓰ ꓕꓲ ꓣꓳ ꓶꓻ ꓐꓯ ꓓꓴ ꓟ ꓠꓽ ꓠꓲ ꓮ ꓡꓲ ꓕꓲ ꓣꓳ ꓟ ꓡꓰ ꓶꓻ ꓙꓳ ꓥ ꓢꓲ ꓒꓽ ꓠꓯꓸꓼ ꓗꓪ ꓶꓻ ꓙꓳ ꓟ ꓑꓶꓸ ꓓꓴ ꓠꓲ ꓮ ꓡꓲ ꓐꓯ ꓐꓯ ꓕꓽ ꓠꓽ ꓟ ꓥ꓿ ꓶꓻ ꓕꓱ ꓟ ꓠꓽ ꓠꓲ ꓮꓸ ꓫꓵ ꓕꓲ ꓶꓻ ꓣꓳ ꓐꓴ ꓔꓯ ꓖꓶ ꓔ ꓥ ꓐꓯ ꓕꓽ ꓠꓽ ꓠꓲ ꓶꓼ ꓓꓳ ꓫꓱꓹ ꓓꓳ ꓟꓸ ꓖꓶ ꓠꓹ ꓟ ꓶꓻ ꓙꓳ ꓡꓳ ꓕꓱ ꓡꓱ ꓐꓯ꓿ ꓶꓼ ꓓꓳ ꓫꓱꓹ ꓓꓳ ꓟꓸ ꓖꓶ ꓠꓹ ꓟ ꓶꓻ ꓙꓳ ꓡꓳ ꓐꓯ ꓟ ꓡꓰ ꓐꓰ ꓕꓲ ꓡꓬ ꓠꓽ ꓠꓲ ꓬꓲ ꓪꓴꓸ ꓕꓲ ꓘꓶꓽ ꓗꓪ ꓶꓼ ꓓꓳ ꓫꓱꓹ ꓓꓳ ꓟꓸ ꓖꓶ ꓠꓹ ꓟ ꓶꓻ ꓙꓳ ꓥ ꓕꓱ ꓡꓱ ꓐꓯ ꓠꓲꓹ ꓫꓵ ꓣꓳ ꓮꓽ ꓙꓵ ꓔꓯ ꓶꓻ ꓖꓶ ꓔ ꓟ ꓠꓽ ꓠꓲ ꓶꓼ ꓓꓳ ꓫꓱꓹ ꓓꓳ ꓟꓸ ꓠꓹ ꓟ ꓐꓱ ꓶ ꓥ ꓡꓳ ꓕꓱ ꓡꓱ ꓐꓯ꓿ ꓖꓳ ꓟ ꓑꓶꓸ ꓓꓴ ꓟ ꓕꓲ ꓕꓳ ꓶ 28 ꓕꓱ 19 ꓝꓲ ꓐꓰ 20 ꓝꓲ ꓗꓪ ꓠꓴ ꓪꓽ ꓙꓲ ꓢꓲ ꓞꓳ ꓤ ꓥ ꓕ ꓑꓳꓸ ꓔꓯ ꓢꓲ ꓤ ꓬꓰ ꓝꓲ ꓢꓲ ꓠꓬꓲ ꓐꓹ ꓐ ꓮ ꓐꓲ ꓢꓲꓽ ꓫꓬ ꓟ ꓦ ꓟꓬꓱ ꓗꓪ ꓐꓰ ꓗꓳ ꓓꓱ ꓔꓲ ꓖꓶ ꓕꓱ ꓡꓱ ꓐꓯ꓿ ꓕꓱ ꓟ ꓠꓽ ꓠꓲ ꓠꓲꓸ ꓟꓲ ꓣꓳ ꓐꓴ ꓕꓲ ꓣꓳ ꓡꓰ ꓕꓲ ꓣꓳ ꓔꓯ ꓖꓶ ꓔ ꓟ ꓶꓻ ꓥ ꓡꓳ꓿ ꓮꓸ ꓫꓵ ꓪꓴꓸ ꓠꓬ ꓐꓯ ꓠꓬ ꓥꓪ ꓠꓴꓽ ꓟꓸ ꓒ ꓟꓽ ꓥ ꓟ ꓑꓶꓸ ꓓꓴ ꓟꓸ ꓟ ꓟꓽ ꓥ ꓟ ꓑꓶꓸ ꓓꓴ ꓶꓼ ꓓꓳ ꓫꓱꓹ ꓓꓳ ꓟꓵꓽ ꓕꓱ ꓟ ꓔꓯ ꓥꓪ ꓠꓴꓽ ꓬꓰ ꓟꓽ ꓐ ꓡ ꓮꓽ ꓟꓬꓹ ꓧꓪꓽ ꓗꓪ ꓕꓲ ꓐꓯ꓿ ꓖꓳ ꓡꓱ ꓥ ꓟꓲ ꓟꓽ ꓥ ꓠꓲ ꓠꓴ ꓟ ꓫꓬꓹ ꓧꓪ ꓐꓴ ꓣꓳ ꓐꓴ ꓕꓲ ꓣꓳ ꓡꓰ ꓕꓲ ꓣꓳ ꓔꓶ ꓔꓶ ꓗꓪ ꓶꓻ ꓕꓱ ꓟ ꓑꓴꓸ ꓦꓴ ꓫꓵꓽ ꓥ ꓐꓯ ꓓꓳ ꓟ ꓔꓯ ꓡꓯꓼ ꓫꓵ ꓢꓷꓸ ꓡꓰ ꓝꓲ ꓙꓽ ꓜꓲ ꓡꓰ ꓝꓲ 1 ꓘꓳ ꓕꓳ ꓶ 9 ꓕꓱ 16 ꓝꓲ ꓗꓪ ꓡꓰ ꓐꓯ ꓐꓯ ꓠꓬ ꓶꓼ ꓓꓳ ꓫꓱꓹ ꓓꓳ ꓚ ꓟ ꓑꓶꓸ ꓓꓴ ꓥꓪ ꓘꓶꓽ ꓘꓹ ꓓꓴ ꓟꓽ ꓙꓳ꓿ ꓮ ꓡꓲꓳ ꓐꓯ ꓠꓬ ꓥꓪ ꓠꓽ ꓶꓼ ꓓꓳ ꓫꓱꓹ ꓓꓳ ꓟꓽ ꓚ ꓟꓽ ꓓ ꓠꓬꓲ ꓶꓼ ꓓꓳ ꓫꓱꓹ ꓓꓳ ꓕꓱ ꓟ ꓟꓽ ꓚ ꓚ ꓔꓬ ꓐꓷ ꓠꓬ ꓥꓪ ꓠꓽ ꓫꓸ ꓙꓵˍ ꓥꓳ ꓝꓲ ꓓꓴ ꓒꓳ-ꓡꓳ ꓡꓰ ꓕꓲ ꓐꓯ ꓠꓲ ꓠꓴ ꓟ ꓫꓬꓹ ꓧꓪ ꓐꓴ꓿ ꓠꓲꓸ ꓟꓲ ꓖꓳ ꓟ ꓡꓰ ꓐꓰ ꓕꓲ ꓡꓬ ꓣꓳ ꓐꓴ ꓔꓯ ꓥ ꓟꓲ ꓶꓼ ꓓꓳ ꓫꓱꓹ ꓓꓳ ꓕꓱ ꓟ ꓟꓽ ꓚ ꓕꓽ ꓠꓽ ꓠꓲ ꓟꓽ ꓥ꓿ ꓮ ꓡꓲ ꓐꓯ ꓡꓰ ꓟꓽ ꓚ ꓟꓽ ꓟꓽ ꓓ ꓐꓯˍ ꓟ ꓶꓻ ꓣꓳ ꓐꓴ ꓔꓯ ꓑꓴꓸ ꓞꓹ ꓟ ꓙꓳˍ ꓥ꓿ ꓖꓳ ꓟ ꓑꓶꓸ ꓓꓴ ꓥꓪ ꓶꓼ ꓓꓳ ꓫꓱꓹ ꓓꓳ ꓚ ꓟꓽ ꓗꓴꓸ ꓟ ꓑꓶꓸ ꓓꓴ ꓠꓲꓹ ꓟꓲ ꓮ ꓡꓲ ꓫꓵꓽ ꓕꓲ ꓫꓵꓽ ꓥꓪ ꓚ ꓟꓸ ꓖꓶ ꓐꓯˍ ꓐꓯˍ꓿ ꓖꓳ ꓟ ꓡꓰ ꓐꓰ ꓕꓲ ꓡꓰ ꓠꓯ ꓥꓪ ꓚ ꓟꓽ ꓗꓴꓸ ꓟ ꓑꓶꓸ ꓓꓴ ꓚ ꓗꓴꓸ ꓢꓴ ꓔꓯ ꓬꓰ ꓙˍ ꓟ ꓕꓱ ꓟ ꓮꓽ ꓙꓵ ꓠꓬ ꓠꓴ ꓶꓼ ꓓꓳ ꓫꓱꓹ ꓓꓳ ꓚ ꓠꓬ ꓪ ꓡꓰ ꓔꓲ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓝꓲ ꓓꓴ ꓒꓳ-ꓡꓳ ꓠꓽ ꓠꓲ ꓮ ꓡꓲ ꓐꓯˍ ꓐꓯ ꓔ ꓥꓪ ꓶꓼ ꓓꓳ ꓫꓱꓹ ꓓꓳ ꓕꓱ ꓟ ꓔꓯ ꓟꓽ ꓚ ꓪ ꓐꓯ ꓠꓽ ꓥꓪ ꓠꓽ ꓫꓸ ꓙꓴ ꓫꓬꓼ ꓟ ꓕꓲ ꓡꓰ ꓐꓯˍ꓿ ꓖꓳ ꓟ ꓡꓰ ꓐꓰ ꓕꓲ ꓡꓰ ꓠꓲꓹ ꓟꓲ ꓪꓴ-ꓢ ꓟꓬꓱꓽ ꓬꓰ ꓢꓴ ꓖꓶ ꓪꓴꓸ ꓡꓰ ꓔꓲ ꓗ ꓣꓳ ꓮꓸ ꓫꓵ ꓪꓴꓸ ꓠꓬ ꓐꓯ ꓠꓬ ꓪꓴ-ꓢ ꓐꓯ ꓘꓶ ꓕꓱ ꓟ ꓕꓲ ꓘꓶꓽ ꓤ ꓢꓷꓸ ꓓꓴ ꓟ ꓔꓯ ꓟꓽ ꓚ ꓟꓸ ꓖꓶ ꓕꓽ ꓬꓲ ꓠꓲꓹ ꓟ ꓠꓯꓸꓼ ꓗꓪ ꓔꓬ ꓟꓽ ꓢ꓿ ꓳ ꓟ ꓑꓶꓸ ꓓꓴ ꓕꓱ ꓟ ꓚ ꓟꓸ ꓪ ꓡꓰ ꓕꓽ ꓢꓲ ꓠꓲ ꓠꓲꓹ ꓟ ꓢ ꓥ꓿ ꓥꓪ ꓮꓽ ꓟꓬꓹ ꓧꓪ ꓗꓪ ꓪꓰ ꓛꓬ ꓟꓬ ꓟꓲ ꓚ ꓤ ꓥ ꓕꓲ ꓐꓯ ꓖꓴ꓿ ꓠꓲꓹ ꓟꓲ ꓥꓪ ꓑ ꓙꓽ ꓠꓬꓲˍ ꓟ ꓐꓰ ꓥꓪ ꓢꓳ ꓣꓴ ꓟꓶˍ ꓟ ꓥꓪ ꓘꓳ ꓣꓴ ꓟꓶˍ ꓟ ꓐꓯ ꓘꓶ ꓕꓱ ꓟ ꓠꓴ ꓪꓽ ꓔꓯ ꓟꓽ ꓟꓸ ꓖꓶ ꓐꓯ ꓓꓽ ꓠꓲꓹ ꓟꓲ ꓟꓶꓽ ꓘꓶꓽ ꓥ ꓬꓲꓼ ꓟꓶ ꓡꓰ ꓬꓲꓼ ꓟꓶ ꓟꓽ ꓕꓳ ꓔ ꓓꓶꓽ ꓔꓲ ꓗ ꓣꓳ ꓕꓱ ꓡꓱ ꓐꓯ ꓖꓴ꓿ ꓠꓲꓹ ꓠꓴ ꓟ ꓫꓬꓹ ꓧꓪ ꓐꓴ ꓕꓲ ꓥꓳ꓿ ꓝꓲ ꓓꓴ ꓒꓳ-ꓡꓳ ꓬꓲ ꓠꓲꓹ ꓟ ꓘꓴ ꓠꓯꓸꓼ ꓗꓪ ꓠꓬꓲꓸ ꓞꓹ ꓟ ꓑꓶꓸ ꓓꓴ ꓮ ꓡꓲ ꓐꓯˍ ꓐꓰ ꓠꓬ ꓶꓼ ꓓꓳ ꓫꓱꓹ ꓓꓳ ꓟꓸ ꓟꓲ ꓕꓱ ꓟ ꓠꓯꓸ ꓠꓽ ꓠꓲ ꓥꓪ ꓶꓻ ꓡꓰ ꓐꓰ ꓗꓷ ꓡꓰ ꓟ ꓑꓶꓸ ꓓꓴ ꓥꓪ ꓟꓽ ꓚ ꓠꓽ ꓠꓲ ꓥꓪ ꓐꓱ ꓶ ꓮꓽ ꓘꓶꓸ ꓫꓸ ꓙꓵˍ ꓥ ꓔꓬ ꓟꓽ ꓘꓴˍ ꓕꓲ ꓐꓯˍ꓿ ꓕꓽ ꓙꓰ ꓐꓴ ꓮ ꓠꓬ ꓗꓽ ꓡꓰ ꓗꓽ ꓟꓽ ꓓ ꓬꓲ ꓢꓲ ꓒꓽ ꓠꓯꓸꓼ ꓗꓪ ꓠꓲꓹ ꓡꓱˍ ꓟ ꓠꓽ ꓠꓲ ꓬꓲ ꓫꓸ ꓙꓵˍ ꓥ ꓐꓯˍ ꓥꓪ ꓠꓽ ꓠꓲ ꓫꓸ ꓙꓵˍ ꓟꓽ ꓥ꓿ ꓳ ꓟ ꓑꓶꓸ ꓓꓴ ꓥꓪ ꓡꓯꓼ ꓫꓵ ꓚ ꓠꓹ ꓔ ꓕꓲ ꓐꓯˍ ꓟ ꓡꓰ ꓐꓰ ꓠꓲꓸ ꓟꓲ ꓣꓳ ꓐꓴ ꓕꓲ ꓣꓳ ꓡꓰ ꓕꓲ ꓣꓳ ꓔꓯ ꓥ ꓟꓲ ꓶꓻ ꓙꓳˍ ꓡꓳ꓿ ꓬꓰ-ꓡꓲ-ꓟꓲ 20 ꓕꓱ 9 ꓝꓲꓸ ꓗꓪ ꓡꓰ ꓐꓯˍ ꓟ ꓠꓬ ꓬꓰ ꓧꓳꓽ ꓧꓪꓽ ꓠꓴ ꓟꓵ ꓔꓯ ꓥꓪ ꓟꓽ ꓞꓷꓹ ꓟ꓾ ꓠꓴ ꓟꓵ ꓗꓪ ꓐꓰ ꓝꓮꓲ ꓥꓪ ꓟꓽ ꓚ ꓟ ꓐꓯ ꓗꓷˍ ꓟꓲ ꓠꓴ ꓐꓯ ꓘꓶ ꓠꓬ ꓥꓪ ꓠꓲꓹ ꓟ ꓐꓰ ꓥꓪ ꓪꓳꓽ ꓔꓳ ꓔꓯ ꓮꓸ ꓔꓳꓸ ꓐꓬ ꓞꓹ ꓟ ꓡꓰ ꓐꓰ ꓗꓹ ꓠꓬꓲ ꓟꓽ ꓐꓯ ꓜꓲꓽ ꓟꓽ ꓘꓴ ꓟ ꓕꓲ ꓐꓯ ꓬꓰ-ꓡꓲ-ꓟꓲ ꓡꓰ ꓠꓲ ꓟꓷꓽ ꓠꓷꓹ ꓝꓸ ꓒ ꓬꓰ-ꓡꓲ-ꓟꓲ ꓠꓽ ꓠꓲ ꓮ ꓡꓲ ꓐꓯ ꓓꓻ ꓟꓽ ꓓ ꓥ ꓠꓴ ꓐꓯ ꓘꓶ ꓠꓴ ꓓꓳꓽ ꓟ ꓔꓯ ꓥ ꓔꓶ ꓟꓽ ꓚ ꓣꓳ ꓟꓽ ꓖꓴ ꓐꓯ ꓠꓬꓹ ꓐꓯ ꓖꓶ ꓠꓲ ꓥ ꓠꓲꓹ ꓟ ꓠꓯꓸꓼ ꓗꓪ ꓠꓬꓹ ꓟꓽ ꓓ ꓙꓳ꓿ ꓮꓸ ꓔꓳꓸ ꓐꓬ ꓟ ꓡꓰ ꓐꓰ ꓥꓪ ꓠꓲꓹ ꓟ ꓠꓯꓸꓼ ꓗꓪ ꓐꓬ ꓞꓹ ꓟ ꓑꓶꓸ ꓓꓴ ꓶꓼ ꓓꓳ ꓫꓱꓹ ꓓꓳ ꓕꓱ ꓟ ꓔꓯ ꓥꓪ ꓐꓯ ꓠꓽ ꓔ ꓥꓪ ꓠꓴ ꓓꓳꓽ ꓕꓱ ꓟ ꓔꓯ ꓚ ꓠ ꓗꓹ ꓣꓳ ꓕꓲ ꓐꓯ꓿ ꓖꓳ ꓟ ꓡꓰ ꓐꓰ ꓕꓲ ꓡꓰ ꓠꓲꓸ ꓟꓲ ꓣꓳ ꓐꓴ ꓟꓽ ꓓꓵ ꓠꓬꓹ ꓟꓽ ꓠ ꓣꓳ ꓠꓲꓹ ꓠꓵ ꓟ ꓫꓬꓹ ꓧꓪ ꓐꓴ ꓠꓲꓸ ꓟꓲ ꓟ ꓦꓬꓼ ꓠꓬꓲ ꓗꓪ ꓡꓳꓹ ꓬꓰ ꓟ ꓦꓬꓼ ꓠꓬꓲ ꓥ ꓟ ꓑꓶꓸ ꓓꓴ ꓠꓲ ꓣꓳ ꓟꓽ ꓓꓵ ꓤ ꓕꓲ ꓑꓹ ꓤ ꓥ ꓟꓲ ꓔꓬ ꓠꓹ ꓟ ꓬꓲ ꓙꓵꓹ ꓟꓽ ꓥ ꓣꓳ꓿ ꓮꓸ ꓫꓵ ꓪꓴꓸ ꓠꓬ ꓐꓯ ꓠꓬ ꓶꓼ ꓓꓳ ꓫꓱꓹ ꓓꓳ ꓕꓱ ꓟ ꓔꓯ ꓟꓽ ꓚ ꓟꓽ ꓓ ꓐꓯˍ ꓟ ꓶꓻ ꓕꓱ ꓟ ꓣꓳ ꓔꓯ ꓑꓴꓸ ꓞꓹ ꓟ ꓡꓰ ꓔ ꓟ ꓑꓶꓸ ꓓꓴ ꓠꓲ ꓠꓲꓸ ꓟꓲ ꓥꓪ ꓢꓷꓸˍ ꓟ ꓐꓯ ꓘꓶ ꓠꓴ ꓪꓽ ꓔꓯ ꓟꓽ ꓟꓸ ꓖꓶ꓾ ꓠꓴ ꓪꓽ ꓢꓷꓸˍ ꓟ ꓢꓴ ꓐꓯ ꓔꓯ ꓟꓽ ꓟꓸ ꓖꓶ ꓐꓯ ꓠꓽ ꓠꓲ ꓣꓳ ꓟꓯꓻ ꓞꓹ ꓟ ꓶꓻ ꓡꓲꓽˍ ꓡꓰ ꓐꓰ ꓗꓹ ꓥ꓿ ꓠꓲꓹ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓠꓴ ꓥꓪ ꓮ ꓡꓲ ꓕꓲ ꓣꓳ ꓥ ꓟꓲ ꓪꓴ-ꓢ ꓐꓯ ꓘꓶ ꓕꓱ ꓟ ꓔꓯ ꓟꓽ ꓟꓸ ꓟꓽ ꓓ ꓐꓯˍ ꓟ ꓪ ꓡꓰ ꓔꓲ ꓣꓳ ꓠꓲꓹ ꓟ ꓗꓪ ꓞꓳ ꓞ ꓢ ꓮꓸ ꓔꓳꓸ ꓐꓬꓽˍ ꓟ ꓡꓰ ꓐꓰ ꓪꓴ-ꓢ ꓐꓯ ꓘꓶ ꓔꓯ ꓡꓯꓼ ꓫꓵ ꓟꓸ ꓠ ꓔ ꓫꓵꓽ ꓬꓲ ꓙꓵꓻ ꓕꓲ ꓕꓲ ꓙꓵꓽ ꓟ ꓥ ꓡꓳ꓿ ꓬꓳ-ꓐꓰ 32 ꓕꓱ 18 ꓝꓲˍ ꓐꓰ 19 ꓝꓲꓸ ꓗꓪ ꓠꓬ ꓮ ꓡꓲ ꓐꓯˍ ꓐꓰ ꓠꓬ ꓥꓪ ꓠꓯꓸꓼ ꓗꓪ ꓐꓰ ꓐꓯ ꓘꓶ ꓐꓲ ꓞꓹ ꓡꓳ꓿ ꓥꓪ ꓠꓯꓸꓼ ꓗꓪ ꓓꓯꓹ ꓟ ꓦ ꓡꓰ ꓥꓪ ꓔꓯ ꓡꓵꓹ ꓔꓴ ꓡ ꓡꓳ ꓕꓱ ꓡꓱ ꓐꓯˍ꓿ ꓳ ꓟ ꓑꓶꓸ ꓓꓴ ꓬꓳ-ꓐꓰ ꓠꓲꓹ ꓐꓯ ꓓꓴ ꓟ ꓠꓽ ꓬꓲ ꓛꓳꓽ ꓒꓯꓹ ꓔꓯ ꓒꓳꓹ ꓖꓶ ꓠꓹ ꓟ ꓐꓱ ꓶ ꓬꓲ ꓮꓽ ꓘꓶꓸ ꓠꓲꓹ ꓟ ꓬꓲ ꓔꓯ ꓤꓲ ꓠꓬꓲ ꓫꓸ ꓪ ꓘꓶꓽ ꓟ ꓕꓱ ꓕꓽ ꓬꓲ ꓒꓳꓹ ꓖꓶ ꓠꓹ ꓟ ꓐꓱ ꓶ ꓠꓲꓹ ꓟ ꓗꓪ ꓐꓬ ꓔꓬ ꓢꓴ ꓔꓬ ꓥ ꓕꓲ ꓐꓯˍ꓿ ꓖꓳ ꓟ ꓡꓰ ꓐꓰ ꓕꓲ ꓡꓯ ꓠꓲꓸ ꓟꓲ ꓣꓳ ꓗꓳ ꓡꓳ ꓘꓴꓽ ꓠꓯꓸꓼ ꓗꓪ ꓥ ꓟꓲ ꓪꓴ-ꓢ ꓐꓯ ꓘꓶ ꓕꓱ ꓟ ꓔꓯ ꓠꓬ ꓥꓪ ꓟꓽ ꓚ ꓟꓸ ꓟꓽ ꓓ ꓥꓪ ꓠꓲꓹ ꓟ ꓠꓯꓸꓼ ꓗꓪ ꓐꓬ ꓔꓴ ꓞꓹ ꓟ ꓡꓰ ꓐꓰ ꓐꓬ ꓔꓴ ꓞꓹ ꓡꓳ ꓐꓯ ꓢꓲ ꓠꓬꓲ ꓶꓻ ꓡꓲꓽ ꓓꓽ ꓟ ꓕꓱ ꓟ ꓟꓯꓹ ꓪ ꓡꓰ ꓣꓳ ꓐꓴ ꓟꓯꓼ ꓬꓰ ꓡꓯ ꓐꓯ ꓢꓲ ꓢꓯꓼ ꓖꓶ ꓠꓲꓹ ꓫꓵ ꓥ꓿ 19 ꓝꓲꓸ ꓗꓪ ꓠꓽ ꓠꓲ ꓮ ꓡꓲ ꓐꓯ ꓐꓯ ꓠꓽ ꓥꓪ ꓠꓲꓹ ꓟ ꓠꓬ ꓬꓲ ꓢꓯꓼ ꓓꓳ ꓖꓴ ꓟꓽ ꓙꓳˍ ꓟ ꓛꓱꓼ ꓡꓱꓼ ꓙꓵ ꓗꓶ ꓕꓴꓽˍ ꓡꓰ ꓐꓰ ꓗꓹ ꓡꓳ ꓕꓱ ꓡꓱ ꓐꓯˍ꓿ ꓬꓳ-ꓐꓰ ꓠꓽ ꓠꓲ ꓬꓲ ꓮ ꓡꓲ ꓐꓯ ꓐꓯ ꓕꓽ ꓬꓲ ꓠꓯꓸꓼ ꓗꓪ ꓙꓳˍ ꓟ ꓐꓯ ꓘꓶ ꓕꓱ ꓟ ꓠꓯꓸ ꓟꓽ ꓒꓴ ꓟ ꓐꓯ ꓟꓸ ꓖꓶ ꓟꓽ ꓓ ꓬꓲ ꓠꓲꓹ ꓟ ꓠꓯꓸꓼ ꓗꓪ ꓖꓳ ꓡꓱ ꓔꓺꓳ ꓐꓯˍ꓿ ꓳ ꓟ ꓑꓶꓸ ꓓꓴ ꓠꓲꓹ ꓠꓴ ꓟ ꓫꓬꓹ ꓧꓪ ꓐꓴ ꓠꓲꓹ ꓟꓲ ꓣꓳ ꓐꓴ ꓕꓲ ꓕꓲ ꓝꓲꓸ ꓟ ꓗꓪ ꓟꓽ ꓞꓳ ꓔꓴ ꓓꓳ ꓡ ꓥꓳ ꓐꓯ ꓠꓬ ꓮ ꓡꓲ ꓕꓲ ꓑꓹ ꓟ ꓞꓳ ꓑꓳ ꓡ ꓝꓲˍ ꓐꓯ ꓥ꓿ 1 ꓘꓳ ꓡꓱ ꓕꓱ ꓕꓳ ꓶ 9 ꓕꓱ 18 ꓝꓲꓸ ꓗꓪ ꓡꓰ ꓐꓯˍ ꓐꓯ ꓠꓬ ꓖꓳ ꓡꓱ ꓥ ꓠꓬꓲ ꓥꓪ ꓟꓶ ꓠꓹ ꓟ ꓡꓯꓼ ꓫꓴ ꓮꓸ ꓫꓵ ꓥ ꓡ꓿ ꓥꓪ ꓟꓶ ꓠꓹ ꓟ ꓡꓯꓼ ꓫꓴ ꓠꓬ ꓶꓼ ꓓꓳ ꓫꓱꓹ ꓓꓳ ꓚ ꓟ ꓟꓵꓽ ꓗꓪ ꓑꓯꓹ ꓟꓶˍ ꓟ ꓕꓱ ꓟ ꓥ ꓢꓲ ꓠꓬꓲ ꓬꓲ ꓒꓵꓽ ꓟꓽ ꓧꓪ ꓧꓪ ꓢꓴ ꓔꓯ ꓟꓸ ꓖꓶ ꓠꓹ ꓟ ꓶꓼ ꓓꓳ ꓫꓱꓹ ꓓꓳ ꓑꓶꓸ ꓓꓴ ꓙꓳ꓿ ꓥꓪ ꓙꓳˍ ꓟ ꓙꓵꓽ ꓪ ꓔꓯ ꓟꓽ ꓣꓱꓽ ꓠꓹ ꓟ ꓐꓱ ꓶ ꓥ ꓕꓱ ꓐꓯˍ꓿ ꓝꓲ ꓙꓳ ꓒꓳ-ꓡꓳ ꓠꓽ ꓠꓲ ꓬꓲ ꓘꓳ ꓣꓴ ꓟꓶˍ ꓟ ꓐꓯ ꓘꓶ ꓕꓱ ꓟ ꓠꓽ ꓠꓲ ꓬꓲ ꓟꓽ ꓟꓸ ꓟꓸ ꓢꓴ ꓔꓯ ꓠꓬꓲˍ ꓟꓽ ꓙꓵ ꓬꓳ꓿ ꓮꓸ ꓫꓵ ꓪꓴꓸ ꓠꓬ ꓐꓯ ꓠꓬ ꓮ ꓟꓬ ꓘꓶ ꓛꓲ ꓬꓲ ꓤꓶꓻ ꓦꓬꓼ ꓠꓬꓲ ꓠꓯꓸꓼ ꓗꓪ ꓓꓶꓽˍ ꓟ ꓔꓳꓹ ꓜꓳꓽ ꓐꓱˍ ꓟ ꓔꓳꓹ ꓜꓳꓽˍ ꓟꓲ ꓶꓼ ꓓꓳ ꓫꓱꓹ ꓓꓳ ꓕꓱ ꓟ ꓔꓯ ꓬꓲ ꓒꓵꓽ ꓟꓽ ꓧꓪ ꓧꓪ ꓟꓶ ꓗꓷ ꓟ ꓑꓶꓸ ꓓꓴ ꓢꓴ ꓔꓯ ꓖꓶ ꓖꓳ ꓡꓱ ꓟꓶ ꓝꓲ ꓠꓹ ꓟ ꓐꓱ ꓶ ꓚ ꓠꓲꓹ ꓫꓵˍ ꓡꓳ ꓕꓱ ꓡꓱ ꓐꓯˍ꓿ ꓖꓳ ꓟ ꓡꓰ ꓐꓰ ꓠꓲꓸ ꓟꓲ ꓥ ꓟꓲ ꓣꓳ ꓐꓴ ꓔꓯ ꓬꓲ ꓒꓵꓽ ꓟꓽ ꓓꓳ ꓓꓳ ꓪꓴ-ꓢ ꓐꓯ ꓘꓶ ꓡꓯꓼ ꓫꓵ ꓟꓸ ꓖꓶ ꓔꓬ ꓟ ꓥꓳ ꓕꓱ ꓡꓱ ꓐꓯ ꓠꓲꓹ ꓫꓵˍ꓿ 1 ꓘꓳ ꓡꓱ ꓕꓱ ꓕꓳ ꓶ 15 ꓕꓱ 1 ꓝꓲꓸ ꓗꓪ ꓬꓲꓼ ꓤ ꓠꓬꓲ ꓤ ꓐꓴ ꓠꓴ ꓪꓽ ꓔꓯ ꓥꓪ ꓤ ꓟꓸ ꓖꓶ ꓗꓷ ꓟ ꓶꓼ ꓓꓳ ꓫꓱꓹ ꓓꓳ ꓔꓯ ꓟꓳ ꓝꓮꓲ ꓬꓲꓼ ꓠꓬꓲꓸ ꓖꓶ ꓠꓲꓹ ꓫꓵˍ ꓡꓳ꓿ ꓶꓼ ꓓꓳ ꓫꓱꓹ ꓓꓳ ꓕꓱ ꓟ ꓠꓴ ꓪꓽ ꓘꓳ ꓣꓴ ꓟꓶ ꓗꓷ ꓟ ꓑꓶꓸ ꓓꓴ ꓠꓲ ꓦꓰꓼ ꓕꓷ ꓡꓰ ꓝꓲ ꓕꓱ ꓐꓯˍ꓿ ꓘꓳ ꓣꓴ ꓟꓶˍ ꓟ ꓶꓼ ꓓꓳ ꓫꓱꓹ ꓓꓳ ꓕꓱ ꓟ ꓘꓴꓽ ꓠꓯꓸꓼ ꓗꓪ ꓠꓴ ꓪꓽ ꓦꓰꓼ ꓕꓷ ꓡꓰ ꓝꓲ ꓟ ꓕꓱ ꓡꓱ ꓐꓯˍ꓿ ꓳ ꓟ ꓑꓶꓸ ꓓꓴ ꓠꓲ ꓥꓪ ꓕꓱ ꓟ ꓟꓽ ꓐꓯ ꓟꓸ ꓶ ꓥꓳ ꓐꓯ ꓠꓬ ꓶꓻ ꓡꓲꓽ ꓓꓽ ꓟ ꓡꓰ ꓐꓰ ꓟꓯꓻ ꓞꓹ ꓟ ꓑꓶꓸ ꓓꓴ ꓠꓲꓸ ꓟꓲ ꓥꓪ ꓐꓯ ꓠꓸ ꓖꓶ ꓠ ꓗꓷ ꓡꓰꓳ ꓕꓲ ꓐꓯ ꓟ ꓡꓰ ꓐꓰ꓿ ꓠꓲꓸ ꓟꓲ ꓣꓳ ꓐꓴ ꓕꓲ ꓣꓳ ꓡꓰ ꓕꓲ ꓣꓳ ꓥ ꓟꓲ ꓣꓳ ꓘꓴꓽ ꓠꓯꓸꓼ ꓗꓪ ꓶꓻ ꓙꓳˍ ꓡꓳ꓿ ꓠꓲꓸ ꓟꓲ ꓐꓯ ꓠꓲꓹ ꓫꓵˍ ꓓꓴ ꓟ ꓠꓽ ꓠꓲ ꓠꓲꓸ ꓟꓲ ꓣꓳ ꓐꓴ ꓔꓯ ꓶꓻ ꓑꓴꓸ ꓦ ꓓꓴ ꓟ ꓕꓱ ꓟ ꓡꓯꓼ ꓫꓵ ꓓꓵꓽ ꓙꓽ ꓠꓬꓲ ꓕꓽ ꓠꓽ ꓠꓲ ꓣꓳ ꓐꓴ ꓔꓯ ꓤ ꓫꓵꓸ ꓤ ꓠꓱ ꓖꓶ ꓔ ꓟ ꓑꓶꓸ ꓓꓴ ꓠꓬꓲ ꓤ ꓫꓵꓸ ꓤ ꓠꓱ ꓐꓴ ꓔꓯ ꓟꓸ ꓑꓱꓺ ꓖꓶ ꓠꓹ ꓟ ꓶꓻ ꓠꓲꓸ ꓟꓲ ꓣꓳ ꓐꓴ ꓠꓯꓸꓼ ꓗꓪ ꓝꓲꓸ ꓞꓹ ꓥ꓿ ꓮꓸ ꓫꓵ ꓪꓴꓸ ꓠꓬ ꓐꓯ ꓠꓬ ꓢ-ꓓꓰ ꓢꓲ ꓗꓴ ꓟꓸ ꓟ ꓟꓸ ꓒ ꓥꓳ ꓐꓯ ꓥꓳ ꓐꓯ ꓠꓽ ꓠꓲ ꓤ ꓠꓱ ꓤ ꓕꓱ ꓟ ꓔꓯ ꓧꓳꓽ ꓪꓴꓽ ꓡ ꓠꓹ ꓟ ꓐꓱ ꓬꓲ ꓪꓽ ꓔꓯ ꓶꓻ ꓑꓴꓸ ꓦ ꓟ ꓡꓰ ꓐꓰ ꓕꓲ ꓡꓬ ꓥꓳ꓿ ꓖꓳ ꓟ ꓡꓰ ꓐꓰ ꓕꓲ ꓡꓬ ꓠꓬ ꓠꓲꓸ ꓟꓲ ꓮꓽ ꓐꓽ ꓮ ꓟ ꓣꓱꓽ ꓢꓴ ꓐꓴ ꓣꓳ ꓔꓯ ꓥ ꓟꓲ ꓤ ꓠꓱ ꓤ ꓐꓴ ꓔꓯ ꓪꓴ-ꓢ ꓬꓲ ꓶꓼ ꓓꓳ ꓫꓱꓹ ꓓꓳ ꓟꓸ ꓖꓶ ꓠꓹ ꓟ ꓐꓰ ꓔꓱꓹˍ ꓟ ꓙ ꓖꓴ ꓗꓪ ꓫꓱꓽ ꓗꓴꓸ ꓠꓹ ꓟ ꓐꓱ ꓶ ꓕꓲ-ꓟꓳ-ꓕꓲ-ꓪꓴ ꓔꓯ ꓬꓲ ꓟ ꓐꓰ ꓬꓲ ꓮꓸ ꓤ ꓐꓴ ꓡꓰ ꓦꓵꓻ ꓪꓴꓽ ꓖꓶˍ ꓟ ꓡꓰ ꓐꓰ ꓠꓲꓸ ꓟꓲ ꓣꓳ ꓐꓴ ꓦꓬꓼ ꓠꓬꓲ ꓗꓪ ꓥ ꓟꓲ ꓤ ꓠꓱ ꓤ ꓐꓴ ꓔꓯ ꓣꓳ ꓟ ꓦꓬꓼ ꓠꓬꓲ ꓗꓪ ꓐꓰ ꓪꓴꓸ ꓔꓴ ꓢꓲ ꓠꓬꓲ ꓪꓴ-ꓢ ꓬꓲ ꓐꓯ ꓘꓶ ꓕꓱ ꓟ ꓔꓯ ꓢꓷꓸ ꓡꓰ ꓠꓹ ꓟ ꓐꓱ ꓶ ꓟꓸ ꓑꓱꓺ ꓠꓹ ꓟ ꓬꓲ ꓙꓵꓻ ꓛꓲ ꓡ ꓔꓬ ꓟ ꓥ ꓡꓳ꓿ ꓖꓳ ꓟ ꓑꓶꓸ ꓓꓴ ꓕꓱ ꓟ ꓥ ꓣꓳ ꓶꓻ ꓥ ꓡꓳ꓿ ꓕꓱ ꓡꓱ ꓐꓯ ꓠꓲꓹ ꓫꓵˍ ꓥ ꓠꓲ ꓠꓴ ꓟ ꓫꓬꓹ ꓧꓪ ꓐꓴ꓿ ꓠꓴ ꓢꓲ ꓒꓽ ꓬꓰ-ꓢꓴ ꓙꓲ-ꓢꓴ ꓔꓯ ꓘꓳ ꓣꓴ ꓟꓶ ꓢꓲ ꓶꓼ ꓓꓳ ꓫꓱꓹ ꓓꓳ ꓕꓱ ꓟ ꓔꓯ ꓠꓴ ꓑ ꓙꓽ ꓟꓶ ꓗꓸ ꓕꓯ ꓠꓴ ꓶꓻ ꓕꓱ ꓟ ꓔꓯ ꓡꓵꓸ ꓙꓰ ꓟꓶˍ ꓟ ꓡꓰ ꓐꓰ ꓠꓲꓸ ꓟꓲ ꓣꓳ ꓡꓵꓸ ꓙꓰ ꓟꓶˍ ꓟ ꓶꓻ ꓕꓱ ꓟ ꓔꓯ ꓠꓬ ꓢꓴ ꓔꓯ ꓕꓲ ꓧꓪ ꓐꓯ ꓟꓸ ꓖꓶ ꓠꓹ ꓟ ꓐꓱ ꓣꓳ ꓶꓻ ꓟꓯꓹ ꓢꓰꓽ ꓡꓳ ꓐꓯ ꓓꓳ ꓟ ꓔꓯ ꓓꓵꓽ ꓙꓽ ꓪ ꓡꓰ ꓝꓲ ꓣꓳ ꓟ ꓕꓲ ꓕꓱ ꓕꓲ ꓝꓲ ꓗꓪ ꓬꓰ-ꓢꓴ ꓙꓲ-ꓢꓴ ꓬꓲ ꓚꓳ ꓑꓸ ꓒꓳ-ꓡꓳ ꓥꓪ ꓔꓯ ꓠꓬ ꓝꓲ ꓓꓴ ꓬꓰ ꓠꓹ ꓟ ꓘꓴ ꓔ ꓟ ꓥ ꓢꓲ ꓠꓬꓲ ꓪꓴ-ꓢ ꓶꓼ ꓓꓳ ꓫꓱꓹ ꓓꓳ ꓐꓱ ꓶ ꓢꓲ ꓚꓰꓸ ꓔ ꓟ ꓥ ꓡꓳ꓿ ꓝꓲ ꓓꓴ ꓒꓳ-ꓡꓳ ꓠꓽ ꓠꓲ ꓥꓪ ꓔꓯ ꓠꓽ ꓠꓲ ꓟꓽ ꓥ꓾ ꓶꓼ ꓓꓳ ꓫꓱꓹ ꓓꓳ ꓚ ꓟꓸ ꓖꓶ ꓠꓹ ꓟ ꓐꓱ ꓥꓪ ꓔꓯ ꓢꓲ ꓚꓰꓸ ꓔ ꓟ ꓥ꓾ ꓥꓪ ꓶꓻ ꓥ ꓕꓱ ꓡꓱ ꓐꓯ ꓢꓲ ꓬꓲ ꓢꓷꓸ ꓙ ꓟꓳ ꓙ ꓟ ꓡꓰ ꓐꓰ ꓠꓲꓸ ꓟꓲ ꓣꓳ ꓐꓴ ꓕꓲ ꓣꓳ ꓡꓰ ꓕꓲ ꓣꓳ ꓔꓯ ꓥ ꓟꓲ ꓶꓻ ꓕꓱ ꓟ ꓑꓴꓸ ꓦꓴ ꓫꓵꓽ ꓥ ꓐꓯ ꓓꓳ ꓟ ꓔꓯ ꓙꓽ ꓜꓲꓼ ꓪ ꓡꓰ ꓝꓲ ꓡꓯ꓿ ꓡꓴꓽ ꓘꓹ ꓡꓲ ꓕꓱ 18 ꓝꓲꓸ ꓗꓪ ꓠꓽ ꓠꓲ ꓮ ꓡꓲ ꓐꓯˍ ꓐꓰ ꓠꓬ ꓢꓲ ꓒꓽ ꓬꓲ ꓦ ꓥꓪ ꓠꓯꓸꓼ ꓗꓪ ꓔꓬ ꓡꓳ ꓕꓱ ꓡꓱ ꓐꓯˍ꓿ ꓖꓳ ꓟ ꓑꓶꓸ ꓓꓴ ꓠꓲ ꓢꓲ ꓒꓽ ꓬꓲ ꓦ ꓣꓳ ꓠꓯꓸꓼ ꓗꓪ ꓔꓬ ꓡ ꓕꓯ ꓶꓼ ꓓꓳ ꓫꓱꓹ ꓓꓳ ꓕꓱ ꓟ ꓔꓯ ꓟꓽ ꓚ ꓬꓰ ꓠꓬꓲˍ ꓟ ꓙꓲ ꓣꓳ ꓮꓸ ꓔꓳꓸ ꓐꓬꓽˍ ꓟ ꓡꓰ ꓐꓰ ꓐꓯ ꓘꓶ ꓕꓱ ꓟ ꓑꓶꓸ ꓓꓴ ꓣꓳ ꓔꓯ ꓐꓬ ꓔꓴ ꓡ ꓝꓲˍ ꓥ ꓐꓯ ꓓꓳ ꓟ ꓕꓱ ꓗꓪ ꓚꓳ ꓡꓯꓼ ꓫꓵ ꓖꓳ ꓡꓱ ꓐꓰ ꓢꓷꓸ ꓪ ꓓꓻ ꓓꓴ ꓟ ꓥ ꓪ꓿ ꓖꓳ ꓟ ꓡꓰ ꓐꓰ ꓕꓲ ꓡꓬ ꓠꓽ ꓠꓲ ꓮꓸ ꓫꓵ ꓕꓲ ꓟ ꓟꓳꓸ ꓖꓶˍ ꓥ ꓐꓯ ꓔꓯ ꓞꓳ ꓫꓸ ꓔꓯ ꓶꓼ ꓓꓳ ꓫꓱꓹ ꓓꓳ ꓟꓸ ꓖꓶ ꓠꓹ ꓟ ꓐꓱ ꓟꓲ ꓞꓲ ꓟꓲ ꓗꓷꓳ ꓕꓱ ꓐꓯˍ꓿ ꓖꓳ ꓟ ꓑꓶꓸ ꓓꓴ ꓞꓳ ꓫꓸ ꓔꓯ ꓟꓸ ꓟꓲ ꓟꓸ ꓖꓶ ꓠꓹ ꓟ ꓐꓱ ꓶ ꓟꓲ ꓞꓲ ꓟꓲ ꓗꓷ ꓟ ꓡꓰ ꓶꓼ ꓓꓳ ꓟꓸ ꓖꓶ ꓠꓹ ꓟ ꓐꓱ ꓶ ꓟꓲ ꓗꓷ ꓟ ꓡꓰ ꓐꓰ ꓪꓳꓽ ꓞꓹ ꓢꓴ ꓔꓯ ꓩꓴ ꓗꓷ ꓠꓹ ꓟ ꓐꓱ ꓶ ꓙꓳ꓿ ꓟꓬ ꓔꓶ ꓢꓴ ꓔꓯ ꓠꓬꓲ ꓟꓳꓻ ꓡ ꓠꓹ ꓟ ꓐꓱ ꓶ ꓐꓯˍ꓿ ꓚ ꓢꓲ ꓠꓲ ꓠꓬꓲꓸ ꓬꓯꓼ ꓢꓴ ꓔꓯ ꓩꓴ ꓗꓷ ꓠꓹ ꓟ ꓐꓱ ꓶ ꓬꓲ ꓠꓯꓸꓼ ꓗꓪ ꓪꓴ-ꓢ ꓦ ꓡꓱ ꓟꓵꓽ ꓬꓰ ꓔꓬ ꓡꓳ ꓐꓰ ꓕꓱ ꓡꓱ ꓟꓸ ꓖꓶˍ ꓟ ꓡꓰ ꓐꓰ ꓟ-ꓕꓲ 24 ꓕꓱ 14 ꓝꓲ ꓗꓪ ꓡꓰ ꓐꓯˍ ꓐꓰ ꓠꓬ ꓞꓳ ꓫꓵꓽ ꓥ ꓕ ꓑꓳꓸ ꓔꓯ ꓟꓴꓽ ꓗꓪ ꓗꓴꓷꓼ ꓶꓼ ꓓꓳ ꓫꓱꓹ ꓓꓳ ꓚ ꓟꓸ ꓖꓶ ꓠꓹ ꓟ ꓟꓵꓽ ꓗꓴꓹ ꓓꓵ ꓓꓵ ꓗꓪ ꓚ ꓛꓲ ꓬꓰ ꓝꓲ ꓕꓱ ꓡꓱ ꓐꓯˍ꓿ ꓖꓳ ꓟ ꓑꓶꓸ ꓓꓴ ꓠꓲꓸ ꓟꓲ ꓟꓴꓽ ꓗꓴꓹ ꓓꓵ ꓓꓵ ꓗꓪ ꓣꓳ ꓕꓲ ꓜꓴꓻ ꓟ ꓙꓰ ꓟꓽ ꓐ ꓡ ꓟ ꓑꓶꓸ ꓓꓴ ꓠꓬꓲ ꓠꓲꓸ ꓟꓲ ꓟꓲꓽ ꓦꓲ ꓢꓯꓼ ꓕꓱ ꓟ ꓗꓪ ꓐꓰ ꓪꓴ-ꓢ ꓟꓬꓱꓽ ꓬꓰ ꓔꓬ ꓟ ꓠꓽ ꓕꓱ ꓟ ꓑꓶꓸ ꓓꓴ ꓥ ꓡꓳ꓿ ꓠꓲꓸ ꓟꓲ ꓮꓽ ꓟꓬꓹ ꓧꓪ ꓗꓪ ꓪꓽ ꓚꓲ ꓪꓽ ꓐꓽ ꓐꓯ ꓡꓰ ꓠꓲ ꓟꓶ ꓥ꓿ ꓥꓪ ꓪꓴ-ꓢ ꓐꓯ ꓘꓶ ꓕꓱ ꓟ ꓟꓽ ꓑ ꓙꓽˍ ꓢꓰꓽ꓾ ꓶꓼ ꓓꓳ ꓫꓱꓹ ꓓꓳ ꓕꓱ ꓟ ꓥꓪ ꓘꓳ ꓣꓴ ꓟꓽ ꓟꓶˍ ꓢꓰꓽ ꓐꓰ ꓐꓯ ꓓꓴ ꓟꓽ ꓙꓳˍ ꓪ ꓛꓲ ꓣꓳ ꓟꓲꓽ ꓦꓲ ꓢꓯꓼ ꓗꓪ ꓐꓰ ꓪꓴ-ꓢ ꓐꓯ ꓘꓶ ꓡꓯꓼ ꓫꓵ ꓢꓯꓼ ꓖꓶ ꓔꓬ ꓓꓴ ꓟ ꓥ ꓡꓳ ꓐꓯ ꓓꓴ ꓟ ꓕꓱ ꓡꓱ ꓔꓲ ꓐꓯ ꓠꓲꓹ ꓫꓵˍ ꓥ꓿ ꓕꓱ ꓟ ꓮꓽ ꓙꓵ ꓠꓬ ꓥꓪ ꓶꓻ ꓡꓰ ꓐꓰ ꓝꓸ ꓞꓹ ꓟꓯꓻ ꓞꓹ ꓟ ꓑꓶꓸ ꓓꓴ ꓠꓲ ꓕꓱ ꓟ ꓔꓯ ꓶꓼ ꓓꓳ ꓫꓱꓹ ꓓꓳ ꓕꓱ ꓟ ꓔꓯ ꓟꓽ ꓬꓰ ꓟꓽ ꓓ ꓟꓽ ꓐꓯ ꓟꓽ ꓓ ꓐꓯ ꓢꓲ ꓠꓬꓲ ꓣꓳ ꓘꓴ ꓜꓲ ꓞꓳ ꓕꓱ ꓟ ꓗꓪ ꓐꓰ ꓪꓴꓸ ꓔꓴ ꓢꓲ ꓠꓬꓲ ꓣꓳ ꓶꓻ ꓥ ꓐꓯ ꓢꓲ ꓠꓬꓲ ꓓꓵꓽ ꓙꓽ ꓢꓲ ꓠꓬꓲ ꓙꓽ ꓮꓽ ꓟꓬꓹ ꓒꓵꓽ ꓟ ꓪꓴꓻ ꓢꓲ ꓠꓬꓲ ꓟꓲꓽ ꓦꓲ ꓢꓯꓼ ꓗꓪ ꓐꓰ ꓟꓬꓱꓽ ꓬꓰ ꓔꓬ ꓟ ꓠꓽ ꓠꓲ ꓕꓱ ꓟ ꓑꓶꓸ ꓓꓴ ꓥ ꓡꓳ ꓐꓯ ꓓꓴ ꓟ ꓕꓲ ꓐꓯ ꓠꓲꓹ ꓫꓵˍ ꓥ꓿ ꓠꓬꓲ ꓘꓶ ꓟꓴꓽ ꓗꓪ ꓗꓪ ꓔꓬ ꓖꓴ ꓮꓽ ꓟꓬꓹ ꓙꓳˍ ꓡꓳ ꓐꓰ ꓟꓸ ꓖꓶ ꓠꓹ ꓟ ꓶꓻ ꓙꓳˍ ꓡꓳ ꓕꓱ ꓡꓱ ꓐꓯˍ꓿ ꓠꓲꓸ ꓟꓲ ꓪꓴ-ꓢ ꓟꓬꓱꓽ ꓬꓰ ꓢꓴ ꓕꓲ ꓣꓳ ꓠꓯꓸꓼ ꓗꓪ ꓠꓽ ꓠꓲ ꓟꓴꓽ ꓗꓪ ꓗꓪ ꓔꓬ ꓠꓹ ꓟ ꓐꓱ ꓶ ꓦꓲ ꓮꓽ ꓟꓬꓹ ꓙꓳˍ ꓔꓬ ꓖꓴ ꓮꓽ ꓟꓬꓹ ꓙꓳˍ ꓟꓽ ꓐꓯ ꓢꓲ ꓠꓲ ꓟꓸ ꓑꓱꓺ ꓖꓶ ꓠꓹ ꓟ ꓶꓻ ꓙꓳˍ ꓥ ꓐꓯˍ꓿ ꓖꓳ ꓟ ꓑꓶꓸ ꓓꓴ ꓠꓬꓲꓸ ꓠꓬꓲ ꓟꓶꓽ ꓘꓶꓸ ꓕꓱ ꓡꓱ ꓐꓰ ꓟꓸ ꓖꓶ ꓔꓬ ꓓꓴ ꓟ ꓥ ꓪ꓿ ꓬꓳ-ꓦ ꓕꓳ 14 ꓕꓱ 1 ꓝꓲꓸ ꓗꓪ ꓡꓰ ꓐꓯˍ ꓐꓯ ꓠꓬ ꓠꓴ ꓪꓽ ꓠꓲꓹ ꓟ ꓕꓽ ꓜꓽ ꓢ ꓥꓳ ꓪꓴ-ꓢ ꓔꓯ ꓙꓵꓻ ꓥꓪ ꓔꓯ ꓟꓲ ꓙꓵꓻ ꓥꓪ ꓐꓹ ꓐ ꓦꓲ ꓗꓪ ꓔꓬ ꓖꓴ ꓮꓽ ꓟꓬꓹ ꓙꓳˍ ꓡꓳ ꓕꓱ ꓡꓱ ꓐꓯˍ꓿ ꓖꓳ ꓟ ꓑꓶꓸ ꓓꓴ ꓠꓲꓹ ꓠꓴ ꓟ ꓫꓬꓹ ꓧꓪ ꓐꓴ ꓶꓼ ꓓꓳ ꓫꓱꓹ ꓓꓳ ꓕꓱ ꓟ ꓔꓯ ꓠꓴ ꓒ ꓘꓳ ꓣꓴ ꓟꓶ ꓕꓽ ꓠꓽ ꓠꓲ ꓔꓬ ꓖꓴ ꓙꓳ ꓠꓹ ꓟ ꓐꓱ ꓶ ꓡꓯꓼ ꓫꓵ ꓟꓸ ꓖꓶ ꓠꓹ ꓔ꓿ ꓪꓴ-ꓢ ꓬꓲ ꓦꓲ ꓗꓪ ꓔꓬ ꓖꓴ ꓮꓽ ꓟꓬꓹ ꓙꓳˍ ꓟ ꓠꓲꓹ ꓠꓴ ꓟ ꓫꓬꓹ ꓧꓪ ꓐꓴ ꓠꓲꓹ ꓟꓰ ꓕꓱ ꓟ ꓣꓳ ꓦꓲ ꓔꓬ ꓟ ꓕꓱ ꓟ ꓠꓬ ꓪꓲ ꓤ ꓡꓰ ꓥ ꓡꓳ ꓐꓯˍ ꓟ ꓡꓯꓼ ꓫꓵ ꓟꓸ ꓑꓱꓺ ꓖꓶ ꓕꓱ ꓡꓱ ꓐꓯˍ꓿ ꓝꓮꓲ ꓠꓬ ꓡꓰ ꓐꓯˍ ꓐꓯ ꓕꓽ ꓠꓽ ꓠꓲ ꓬꓳ-ꓦ 14 ꓕꓱ 6 ꓝꓲꓸ ꓗꓪ ꓛꓲ ꓬꓰ ꓕꓽ ꓠꓽ ꓡꓰ ꓐꓯˍ ꓥꓪ ꓠꓽ ꓠꓲ ꓜ ꓖꓴ ꓐꓰ ꓔꓱꓹˍ ꓟ ꓐꓰ ꓢꓯꓼ ꓟꓬ ꓥ ꓡꓳ ꓕꓱ ꓡꓱ ꓐꓯˍ꓿ ꓮ ꓡꓲ ꓔ ꓐꓯ ꓕꓽ ꓠꓽ ꓠꓲ ꓮꓽ ꓢꓳꓸ ꓑ ꓕꓯ ꓟꓶ ꓥ꓾ ꓠꓴ ꓪꓽ ꓠꓲꓹ ꓟ ꓕꓽ ꓜꓽ ꓢ ꓪꓴ-ꓢ ꓔꓯ ꓙꓵꓹ ꓐꓯ ꓗꓷ ꓕꓽ ꓢꓲ ꓒꓽ ꓬꓰ-ꓢꓴ ꓡꓰ ꓮ ꓡꓲ ꓐꓯ ꓐꓯ ꓠꓬ ꓥꓪ ꓠꓬ ꓜ ꓖꓴ ꓐꓰ ꓔꓱꓹˍ ꓟ ꓐꓰ ꓢꓯꓼ ꓟꓬ ꓥ ꓡꓳ ꓐꓯ ꓠꓴ ꓟ ꓶ ꓗꓹ ꓟꓸ ꓶ ꓟ ꓕꓲ ꓐꓯ ꓕꓱ꓿ ꓖꓳ ꓟ ꓑꓶꓸ ꓓꓴ ꓠꓲ ꓢꓲ ꓒꓽ ꓬꓰ-ꓢꓴ ꓙꓲ-ꓢꓴ ꓔꓯ ꓟꓶ ꓗꓷ ꓢꓴ ꓕꓲ ꓣꓳ ꓠꓬ ꓜ ꓖꓴ ꓐꓰ ꓔꓱꓹˍ ꓟ ꓐꓰ ꓢꓯꓼ ꓟꓬ ꓟꓶ ꓡ ꓢꓴ ꓥ ꓡꓳ꓿ ꓖꓳ ꓟ ꓑꓶꓸ ꓓꓴ ꓠꓲ ꓣꓳ ꓟꓶ ꓗꓷ ꓟ ꓕꓱ ꓟ ꓔꓯ ꓢꓴ ꓢꓷꓸ ꓡꓰ ꓠꓹ ꓟ ꓐꓱ ꓶ ꓐꓯ ꓖꓶ ꓠꓹ ꓟ ꓐꓱ ꓶ ꓶꓻ ꓙꓳˍ ꓥ꓿ ꓕꓲ ꓧꓪꓹ ꓙꓳˍ ꓕꓯ ꓞꓳ ꓐꓳ ꓒ ꓕꓲ ꓣꓳ ꓟ ꓠꓽ ꓠꓲ ꓮ ꓡꓲ ꓬꓰ ꓐꓯ ꓕꓯ ꓟꓶ ꓥ꓿ ꓥꓪ ꓠꓬ ꓢꓴ ꓟꓵꓽ ꓗꓪ ꓙꓰ ꓢꓲ ꓠꓬꓲ ꓢꓴ ꓟꓵꓽ ꓗꓪ ꓙꓰ ꓢꓲ ꓠꓬꓲ ꓟꓶ ꓥ ꓪꓴꓸ ꓗꓪ ꓖꓰ ꓢꓲ ꓶꓻ ꓡꓯꓼ ꓬꓰ ꓚꓱꓹ ꓓꓽ ꓟ ꓫꓬꓹ ꓓꓴ ꓥꓳ꓾ ꓦꓲ ꓓꓽ ꓟ ꓫꓬꓹ ꓓꓴ ꓥꓳ ꓐꓯ ꓢꓲ ꓓꓳ ꓬꓲ ꓚꓬ ꓙꓳ ꓬꓲ ꓦꓬ ꓙꓳ꓿ ꓪꓴꓸ ꓔ ꓠꓽ ꓠꓲ ꓬꓲ ꓠꓲ ꓪꓴꓸ ꓡꓰ ꓓꓳ ꓬꓲ ꓕꓽ ꓠꓽ ꓠꓲ ꓟꓶ ꓥ ꓞꓳ ꓘꓹ ꓕꓲ ꓘꓹ ꓗꓪ ꓛꓲ ꓕꓽ ꓠꓽ ꓠꓲ ꓬꓲ ꓔꓯꓹ ꓦ ꓟ ꓒꓴ ꓗꓶ ꓕꓴˍ ꓐꓰ ꓬꓲ ꓕꓳ ꓶ ꓮꓽ ꓙꓵ ꓟ ꓠꓽ ꓠꓲ ꓒꓲꓼ ꓣꓳ ꓙꓳ꓿ ꓪꓴꓸ ꓔ ꓠꓽ ꓠꓲ ꓮ ꓡꓲ ꓬꓰ ꓐꓯ ꓔ ꓬꓲ ꓟꓲꓽ ꓖꓳ ꓟ ꓬꓰ ꓟꓽ ꓙꓵ ꓣꓳ꓿ ꓶꓻ ꓡꓯꓼ ꓬꓰ ꓚꓱꓹ ꓖꓳ ꓟ ꓓꓶ ꓞꓰꓻ ꓗꓷꓳ꓿ ꓒꓲꓼ ꓬꓰ ꓖꓳ ꓕꓽ ꓬꓲ ꓮ ꓡꓲ ꓬꓰ ꓟꓽ ꓙꓵ ꓐꓷ ꓟ ꓑꓶꓸ ꓓꓴ ꓠꓲ ꓦꓲ ꓘꓴꓻ ꓡꓽ ꓬꓲ ꓢꓲ ꓬꓲ ꓮ ꓡꓲ ꓓꓵꓽ ꓙ ꓟꓶˍ ꓐꓯ ꓕꓽ ꓠꓽ ꓠꓲ ꓥꓪ ꓒꓴ ꓮꓽ ꓟꓬꓹ ꓔꓬ ꓟ ꓔꓯꓹ ꓦ ꓠꓴ ꓟ ꓒꓲꓼ ꓬꓰˍ ꓥ ꓟꓲ ꓥꓪ ꓖꓳ ꓗꓪ ꓥꓪ ꓒꓴ ꓗꓶ ꓕꓴꓽ ꓗꓪ ꓙꓳˍ ꓟ ꓕꓳ ꓶ ꓛꓬ ꓖꓳ ꓟ ꓔꓲ ꓟꓶ ꓡ ꓡ ꓥꓳ ꓐꓯ ꓠꓽ ꓠꓲ ꓠꓲꓹ ꓘꓪ ꓫꓴ ꓐꓯ ꓢꓲ ꓬꓲ ꓓꓵꓽ ꓙ ꓠꓬꓹ ꓙꓳ꓿ ꓪꓴꓸ ꓔ ꓤ ꓠꓱ ꓤ ꓤ ꓕꓲ ꓣꓳ ꓟ ꓠꓲ ꓮꓽ ꓢꓳ ꓑ ꓞꓳ ꓐꓳ ꓒ ꓬꓲ ꓒꓴ ꓗꓶ ꓕꓴꓽ ꓖꓳ ꓟ ꓔꓯ ꓖꓳ ꓪ ꓬꓰ ꓐꓷ ꓢꓲ ꓠꓲ ꓬꓲ ꓠꓽ ꓠꓲ ꓟꓽ ꓥ꓿ ꓳꓸ ꓟ ꓔꓯ ꓮ ꓡꓲ ꓔ ꓐꓯ ꓕꓽ ꓠꓽ ꓠꓲ ꓳꓸ ꓟ ꓘꓴꓽ ꓠꓯꓸꓼ ꓗꓪ ꓠꓽ ꓠꓲ ꓩꓳꓸ ꓠ ꓐꓽ ꓖꓶ ꓗꓷ ꓦ ꓐꓷˍ ꓙꓳ ꓫꓬꓼ ꓠꓯ ꓪꓴꓸ ꓔ ꓩꓳꓸ ꓠ ꓐꓽ ꓳꓸ ꓟ ꓔꓴ ꓩꓳꓸ ꓟ ꓕꓱ ꓢꓲ ꓠꓲ ꓠꓴ ꓒꓴ ꓟ ꓥ ꓖꓳ ꓪ ꓦ ꓟ ꓐꓯ ꓠꓲ ꓕꓲ ꓘꓶꓽ ꓐꓯ ꓖꓴ ꓠ ꓔ ꓐꓯ ꓖꓶ ꓠꓲ ꓒꓴ ꓟ ꓕꓲ ꓐꓽ ꓡꓰ ꓟꓽ ꓙꓳˍ ꓙꓳ꓿ ꓮ ꓡꓳ ꓟꓽ ꓙꓳˍ ꓕꓽ ꓠꓽ ꓬꓲ ꓪꓴꓸ ꓗꓪ ꓖꓶ ꓫꓬꓼ ꓮꓽ ꓠꓱ ꓕꓲ ꓞꓲꓽ ꓟ ꓗꓪ ꓠꓽ ꓠꓲ ꓣꓳ ꓡꓰ ꓠꓲ ꓟꓽ ꓥ꓿ ꓩꓳꓸ ꓟ ꓕꓱ ꓟꓴ ꓢꓴ ꓐꓯ ꓕꓽ ꓗꓪ ꓬꓲ ꓔꓳ ꓗꓪ ꓙꓳ ꓙꓳ ꓡꓰ ꓕꓱ ꓣꓳ ꓡꓰ ꓖꓯ ꓳꓸ ꓟ ꓡꓰ ꓔꓲ ꓔ ꓓꓴ ꓟ ꓦꓬꓼ ꓠꓬꓲ ꓟ ꓗꓪ ꓮ ꓕꓽ ꓤ ꓠꓱ ꓤ ꓤ ꓟ ꓠꓽ ꓠꓲ ꓙꓲ ꓔꓲ ꓘꓪ ꓓꓵ ꓢꓲ ꓠꓬꓲ ꓮ ꓡꓲ ꓬꓰˍ ꓐꓯ ꓕꓽ ꓠꓽ ꓠꓲ ꓥꓪ ꓔꓯ ꓩꓴ ꓠꓬꓲꓽ ꓒꓯꓼ ꓤ ꓕꓱ ꓠꓹ ꓟ ꓐꓱ ꓶ ꓥꓪ ꓡꓯꓸ ꓠꓴ ꓙꓱ ꓶ ꓐ ꓡ ꓥꓪꓸ ꓖꓶ ꓐ ꓡ ꓕꓲ ꓐꓯ ꓖꓶˍ ꓙꓳ꓿ ꓪꓴꓸ ꓔ ꓠꓽ ꓠꓲ ꓖꓴ ꓢ ꓕꓲ ꓣꓳ ꓟ ꓖꓶ ꓠꓲ ꓮ ꓠꓯ ꓮꓸ ꓫꓵ ꓕꓲ ꓠꓬ ꓗ ꓬꓲ ꓥ ꓪꓴꓸ ꓐꓯ ꓠꓽ ꓠꓲ ꓕꓱ ꓕꓲ ꓖꓼ ꓥꓳ ꓐꓯ ꓠꓬꓲꓽ ꓒꓯꓼ ꓒꓵꓽ ꓕꓱˍ ꓙꓳ ꓬꓲ ꓕꓱ ꓓꓳ ꓕꓽ ꓞꓳ ꓐꓳ ꓕꓱ ꓟ ꓔꓯ ꓮ ꓡꓲ ꓐꓯ ꓖꓶˍ ꓐꓯ ꓠꓬ ꓠꓴ ꓞꓳ ꓐꓳ ꓒ ꓥ ꓠꓴ ꓒꓴ ꓗꓶ ꓕꓴꓽ ꓟ ꓥ ꓖꓳ ꓪ ꓦ ꓥ ꓮ ꓕꓱ ꓟ ꓑꓶꓸ ꓓꓴ ꓠꓴ ꓣꓴˍ ꓡꓯ ꓟ ꓐꓯ ꓖꓶˍ ꓙꓳ꓿ ꓮ ꓕꓽ ꓠꓲ ꓞꓳ ꓐꓳ ꓒ ꓠꓽ ꓠꓲ ꓬꓲ ꓙꓳˍ ꓓꓴ ꓟ ꓠꓽ ꓕꓲ ꓕꓳ ꓠꓽ ꓠꓲ ꓮꓽ ꓙꓵ ꓟꓶ ꓬꓲ ꓖꓴ ꓟ꓿ ꓪꓴꓸ ꓕꓽ ꓠꓽ ꓠꓲ ꓥ ꓒꓴ ꓤ ꓟ ꓖꓶ ꓔꓯꓹ ꓬꓲ ꓖꓴ ꓙꓽ ꓟꓶ ꓦ ꓠꓴ ꓟ ꓗꓪ ꓤ ꓠꓱ ꓟ ꓠꓲ ꓘꓴ ꓡ ꓕꓽ ꓠꓽ ꓠꓲ ꓬꓲ ꓮ ꓡꓲ ꓬꓲ ꓮ ꓐꓯ ꓕꓽ ꓤ ꓠꓱ ꓟ ꓚ ꓡ ꓛꓲ ꓡꓳ ꓙꓳ ꓛꓲ ꓡ ꓕꓽ ꓠꓽ ꓠꓲ ꓠꓴ ꓡꓰ ꓥꓪ ꓔꓯ ꓒꓴ ꓟ ꓕꓲ ꓟꓬ ꓟ ꓡꓲ ꓶ ꓡ ꓟ ꓑꓶꓸ ꓓꓴ ꓠꓬꓲ ꓥꓪ ꓠꓴ ꓐꓱ ꓶ ꓮꓸ ꓫꓵ ꓙꓲˍ ꓟ ꓕꓲ ꓫꓵ ꓬꓰ ꓖꓶ ꓠ ꓗꓹ ꓥ ꓐꓯ ꓠ ꓠꓬꓲ ꓕꓯ ꓥꓪ ꓔꓯ ꓒꓴ ꓠꓬꓲ ꓒꓯꓼ ꓖꓶ ꓡꓯ ꓕꓲ ꓐꓯ ꓶ ꓐꓯ ꓬꓲ ꓤ ꓠꓱ ꓖꓳ ꓟ ꓡꓰ ꓥꓪ ꓔꓯ ꓒꓴ ꓠꓬꓲ ꓒꓯꓼ ꓖꓶ ꓡꓯ ꓐꓯ ꓶ ꓗꓷ ꓕꓽ ꓠꓽ ꓠꓲ ꓒꓴ ꓠꓬꓲ ꓒꓯꓼ ꓟ ꓖꓶ ꓠꓹ ꓟ ꓐꓱ ꓶ ꓠꓽ ꓠꓲ ꓮ ꓡꓲ ꓬꓰ ꓐꓯ ꓕꓽ ꓬꓲ ꓮ ꓠꓯ ꓠꓴ ꓠꓬꓲ ꓒꓯꓼ ꓡꓰ ꓔꓬ ꓟꓽ ꓥ ꓓꓳ ꓐꓯ ꓕꓽ ꓠꓲ ꓥꓪ ꓠꓴ ꓔꓯ ꓩꓴ ꓕꓱ ꓠꓹ ꓟ ꓐꓱ ꓶ ꓠꓴ ꓔꓯ ꓘꓴ ꓠꓹ ꓟ ꓐꓱ ꓶ ꓥꓪ ꓠꓬꓲ ꓒꓯꓼ ꓛꓵꓽ ꓔ ꓟ ꓑꓶꓸ ꓓꓴ ꓛꓵꓽ ꓔ ꓢꓴ ꓕꓲ ꓦꓲ ꓟ ꓔꓯ ꓡꓲ ꓖꓶ ꓠ ꓗꓹ ꓡꓳ ꓕꓱ ꓡꓱ ꓐꓯ ꓖꓶ ꓙꓳ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓬꓲ ꓔꓱꓹˍ ꓟ ꓠꓲꓹ ꓟ ꓔꓯ ꓞꓳ ꓐꓳ ꓒ ꓖꓳ ꓟ ꓟꓳꓻ ꓡꓰ ꓕꓽ ꓠꓽ ꓠꓲ ꓮ ꓡꓲ ꓔ ꓐꓯ ꓕꓽ ꓬꓲ ꓮꓽ ꓢꓳꓸ ꓐꓽ ꓕꓯ ꓙꓵꓻ ꓔꓲ ꓙ ꓒꓴ ꓢꓲ ꓠꓬꓲ ꓖꓳ ꓗꓪ ꓶꓻ ꓡꓯꓼ ꓬꓰ ꓓꓴ ꓥꓳ ꓓꓵꓽ ꓙꓽ ꓔ ꓟ ꓕꓯꓽ ꓢ ꓠꓬ ꓮ ꓕꓲ ꓕꓲ ꓘꓹ ꓟ ꓗꓪ ꓥꓪ ꓢꓷꓸ ꓠꓲꓹ ꓜꓳꓽ ꓦꓲ ꓤ ꓒꓴ ꓖꓶ ꓥꓳ ꓐꓯ ꓠꓽ ꓠꓲ ꓮꓸ ꓓꓲꓽ ꓙꓵꓹ ꓫꓬꓼ ꓐꓷˍ ꓮꓸ ꓫꓵ ꓪꓴꓸ ꓠꓬ ꓐꓯ ꓠꓬ ꓤ ꓢ ꓠꓱꓸ ꓕꓲ ꓕꓲ ꓜꓴꓻ ꓟ ꓔꓯ ꓣꓳˍ ꓟ ꓦꓬꓼ ꓠꓬꓲ ꓗꓪ ꓡꓰ ꓟꓸ ꓪꓴꓽ ꓖꓶ ꓡ ꓠꓹ ꓟ ꓐꓱ ꓶ ꓢꓳ ꓦꓲ ꓟꓽ ꓙꓳ ꓐꓷ ꓐꓯ ꓢꓲ ꓠꓲ ꓬꓲ ꓔꓶ ꓙꓱꓽ ꓔꓯ ꓡꓶꓸ ꓑ ꓙꓰ ꓝꓲˍ ꓡꓳ ꓕꓱ ꓡꓱ ꓐꓯˍ꓿ ꓖꓳ ꓟ ꓡꓰ ꓐꓰ ꓕꓲ ꓡꓬ ꓠꓲꓸ ꓟꓲ ꓣꓳ ꓐꓴ ꓤ ꓠꓱ ꓖꓳ ꓟ ꓡꓰ ꓐꓰ ꓕꓲ ꓡꓬ ꓙꓲ-ꓢꓴ ꓔꓯ ꓟꓶ ꓡꓰ ꓢꓴ ꓕꓲ ꓣꓳ ꓠꓽ ꓠꓲ ꓥꓪ ꓠꓽ ꓠꓲ ꓔꓱꓹˍ ꓟ ꓙ ꓖꓴ ꓥ ꓡꓳ꓾ ꓔꓱꓹˍ ꓡꓳ꓾ ꓢꓯꓼ ꓟꓬ ꓥ ꓡꓳ ꓕꓲ ꓐꓯ ꓢꓲ ꓟꓸ ꓖꓶˍ ꓟ ꓖꓳ ꓟ ꓔꓯ ꓠꓴ ꓘꓳ ꓣꓴ ꓟꓶ ꓡꓰ ꓠꓹ ꓟ ꓐꓱ ꓶ ꓠꓽ ꓠꓲ ꓠꓴ ꓔꓱꓹˍ ꓟ ꓙ ꓖꓴ ꓖꓳ ꓟ ꓘꓴ ꓠꓯꓸꓼ ꓗꓪ ꓦꓰꓼ ꓗꓴ ꓠꓽ ꓔ꓿ ꓮꓽ ꓢꓳ ꓐ ꓤ ꓠꓱ ꓤ ꓤ ꓡꓰ ꓔꓱꓹˍ ꓟ ꓬꓰ ꓟꓸ ꓖꓶ ꓗꓷ ꓟ ꓑꓶꓸ ꓓꓴ ꓠꓲ ꓬꓲ ꓪꓽ ꓕꓲ ꓘꓹ ꓢꓴ ꓢꓷꓸ ꓠꓲꓹ ꓢꓳ ꓪ ꓡꓰ ꓢꓲ ꓠꓲ ꓟꓳꓼ ꓕꓲ ꓗꓪ ꓞꓲ ꓒꓴ ꓖꓶˍ ꓟ ꓡꓰ ꓐꓰ ꓠꓲꓸ ꓟꓲ ꓣꓳ ꓐꓴ ꓥ ꓟꓲ ꓬꓰ-ꓢꓴ ꓙꓲ-ꓢꓴ ꓠꓬ ꓔꓱꓹˍ ꓟ ꓙ ꓖꓴ ꓥ ꓡꓳ ꓐꓰ ꓐꓯ ꓢꓴ ꓕꓲ ꓣꓳ ꓟ ꓔꓯ ꓠꓴ ꓣꓴ ꓕꓲ ꓡꓰ ꓕꓽ ꓠꓽ ꓠꓲ ꓠꓴ ꓗꓪ ꓐꓰ ꓶꓻ ꓟꓯꓻ ꓔ ꓟ ꓣꓴ ꓟꓶ ꓔ ꓟ ꓕꓱ ꓟ ꓮꓽ ꓙꓵ ꓠꓬ ꓚꓲ ꓛꓬ ꓤ ꓠꓱ ꓐꓴ ꓔꓯ ꓟꓸ ꓖꓶ꓾ ꓚꓲ ꓛꓬ ꓘꓴ ꓜꓲ ꓞꓳ ꓗꓪ ꓟꓸ ꓖꓶ꓾ ꓕꓲ ꓦꓲ ꓢꓴ ꓔꓯ ꓟꓸ ꓖꓶ ꓢꓲ ꓠꓬꓲ ꓶꓼ ꓓꓳ ꓫꓱꓹ ꓓꓳ ꓕꓱ ꓟ ꓟꓶ ꓡꓰ ꓕꓯ ꓟꓴꓽ ꓗꓪ ꓗꓪ ꓔꓬ ꓟ ꓔꓬ ꓖꓴ ꓮꓽ ꓟꓬꓹ ꓙꓳˍ ꓡꓳ ꓐꓯ ꓢꓲ ꓡꓲ ꓡꓲ ꓕꓱ ꓟ ꓔꓯ ꓕꓲ ꓚ ꓑꓶꓸ ꓚ ꓕꓲ ꓚ ꓟꓸ ꓖꓶ ꓠ ꓔ ꓡꓳ꓿ ꓟ-ꓕꓲ 7 ꓕꓱ 2 ꓝꓲꓸ ꓗꓪ ꓡꓰ ꓐꓯˍ ꓐꓯ ꓕꓽ ꓠꓽ ꓠꓲ ꓳ-ꓡꓲ-ꓡ ꓐꓯ ꓖꓶ ꓠꓲ ꓙꓳ ꓢꓲ ꓒꓽꓳ ꓢꓲ ꓒꓽꓳ ꓘꓴ ꓢꓴ ꓕ ꓑꓳꓸ ꓠꓽ ꓠꓲ ꓟꓴꓽ ꓗꓪ ꓠꓲ ꓠꓲ ꓟꓽ ꓖꓬ ꓟꓽ ꓥ ꓕꓱ ꓡꓱ ꓐꓯ ꓟꓸ ꓖꓶ ꓕꓱ ꓡꓱ ꓐꓱ ꓫꓬꓼ ꓠꓯ ꓟꓽ ꓥ꓿ ꓳ ꓟ ꓠꓲ ꓣꓳ ꓟꓸ ꓖꓶ ꓠꓹ ꓟ ꓶꓻ ꓙꓳˍ ꓡꓳ꓿ ꓮꓽ ꓟꓬꓹ ꓧꓪ ꓗꓪ ꓣꓳ ꓮ ꓡꓲ ꓔ ꓐꓯ ꓕꓽ ꓠꓽ ꓠꓲ ꓢꓲ ꓒꓽꓳ ꓢꓲ ꓒꓽꓳ ꓬꓰ-ꓢꓴ ꓐꓯ ꓖꓴ ꓟꓽ ꓓ꓿ ꓥꓳ ꓡꓰ ꓥꓪ ꓠꓬ ꓦ ꓡꓱ ꓢꓴ ꓥ ꓡꓳ ꓐꓰ ꓐꓯ ꓔꓬ ꓢꓴ ꓐꓯ ꓖꓴ ꓟꓽ ꓓ꓿ ꓳ-ꓡꓲ-ꓡ ꓐꓯ ꓖꓶ ꓪꓽ ꓘꓴ ꓦꓲ ꓗꓪ ꓓꓵꓽ ꓡ ꓕꓽ ꓠꓽ ꓠꓲ ꓬꓲ ꓦ ꓡꓱ ꓢꓴˍ ꓡꓰ ꓐꓰ ꓬꓰ ꓔꓬ꓿ ꓖꓳ ꓡꓱ ꓥ ꓟꓲ ꓦꓲ ꓘꓴꓽ ꓕꓱ ꓟ ꓪꓽ ꓘꓴ ꓦꓲ ꓗꓪ ꓚꓳꓹ ꓓꓳ ꓬꓰ ꓕꓽ ꓠꓽ ꓠꓲ ꓠꓲꓹ ꓫꓵˍ ꓪ ꓡꓰ ꓬꓰ ꓔꓬ ꓢꓴ ꓐꓯ ꓖꓴ ꓟꓽ ꓓ ꓠꓲ ꓠꓴ ꓟ ꓫꓬꓹ ꓧꓪ ꓐꓴ ꓕꓲ ꓗꓹ꓿ ꓖꓳ ꓟ ꓑꓶꓸ ꓓꓴ ꓠꓲ ꓠꓴ ꓪꓽ ꓠꓽ ꓠꓲ ꓟꓴꓽ ꓗꓪ ꓗꓪ ꓔꓬ ꓖꓴ ꓙꓳˍ ꓟ ꓔꓯ ꓟꓸ ꓖꓶ ꓗꓷ ꓗꓸ ꓠꓯꓸ ꓠꓬ ꓢꓲ ꓒꓽ ꓘꓴꓸ ꓕ ꓑꓳꓸ ꓠꓽ ꓠꓲ ꓓꓵꓽ ꓙꓰ ꓪ ꓟꓽ ꓓ ꓟꓽ ꓥ꓿ ꓟꓴꓽ ꓗꓪ ꓗꓪ ꓟ ꓐꓹ ꓐ ꓠꓲꓹ ꓡꓶꓽ ꓞꓳ ꓢꓴˍ ꓡꓰ ꓓꓵꓽ ꓙꓰ ꓪ ꓓꓽꓳ ꓫꓬꓼ ꓟꓽ ꓥ ꓐꓯ ꓓꓴ ꓟ ꓕꓱ ꓟ ꓖꓶ ꓟꓸ ꓖꓶ ꓕꓱ ꓟ ꓖꓶ ꓟꓸ ꓖꓶ ꓠꓹ ꓟ ꓣꓳ ꓶꓻ ꓙꓳˍ ꓡꓳ꓿ ꓠꓲꓹ ꓠꓹ ꓟ ꓫꓬꓹ ꓧꓪ ꓐꓴ ꓮ ꓕꓽ ꓠꓯ ꓠꓲ ꓪꓴꓸ ꓡꓰ ꓟꓽ ꓥ ꓥꓳ ꓐꓯ ꓐꓴ ꓕꓽ ꓠꓽ ꓠꓲ ꓟꓽ ꓥ ꓓꓵꓽ ꓙꓰ ꓓꓻ ꓙꓳ ꓐꓯ ꓪꓴꓸ ꓐꓯ ꓢꓲ ꓠꓲ ꓓꓵꓽ ꓙꓰ ꓓꓻ ꓡꓰ ꓟꓸ ꓗꓷ ꓕꓽ ꓠꓽ ꓠꓲ ꓮ ꓡꓲ ꓐꓯ ꓢꓲ ꓒꓽ ꓘꓴ ꓢꓴ ꓠꓽ ꓠꓲ ꓟꓽ ꓓꓵꓽ ꓬꓰ ꓟꓽ ꓥ꓿ ꓥꓪ ꓐꓹ ꓐ ꓠꓲꓹ ꓡꓶꓽ ꓞꓳ ꓢꓴ ꓡꓰ ꓓꓵꓽ ꓬꓰ ꓥ ꓐꓯ ꓕꓽ ꓬꓲ ꓠꓲꓹ ꓡꓶꓽ ꓕꓱ ꓟ ꓔꓯ ꓞꓳ ꓗꓴꓸ ꓢꓴ ꓬꓲ ꓠꓹ ꓟ ꓐꓱ ꓶ ꓠꓬ ꓠꓲꓸ ꓟꓲ ꓖꓳ ꓟ ꓔꓯ ꓡꓲ ꓡꓲ ꓕꓲ ꓚ ꓒꓳꓹ ꓢꓲ ꓟꓸ ꓖꓶ ꓠ ꓔ ꓐꓷ ꓐꓯ ꓓꓴ ꓟ ꓐꓯ ꓘꓶ ꓕꓱ ꓗꓪ ꓙꓳ ꓡꓯꓼ ꓫꓵ ꓟꓳꓻ ꓪ ꓓꓻ ꓡꓳ꓿ ꓖꓳ ꓟ ꓑꓶꓸ ꓓꓴ ꓠꓲ ꓔꓬ ꓖꓴ ꓙꓳˍ ꓟ ꓠꓽ ꓠꓲ ꓔꓬ ꓖꓴ ꓮꓽ ꓟꓬꓹ ꓙꓳˍ ꓟ ꓐꓰ ꓐꓯ ꓖꓶ ꓗꓷ ꓕ ꓠꓽ ꓠꓲ ꓮ ꓡꓲ ꓓꓵꓽ ꓙ ꓟꓶ ꓞꓳ ꓤ ꓕꓲ ꓜꓴ ꓠꓽ ꓠꓲ ꓮ ꓠꓯ ꓔꓬ ꓖꓴ ꓙꓳˍ ꓟ ꓑꓶꓸ ꓓꓴ ꓠꓲ ꓥ ꓐꓱ ꓶ ꓠꓽ ꓠꓲ ꓮꓸ ꓫꓵ ꓡꓰ ꓬꓰ ꓟꓽ ꓛꓳ ꓟꓽ ꓓꓵꓽ ꓙ꓿ ꓖꓳ ꓡꓱ ꓥ ꓟꓲ ꓔꓬ ꓖꓴ ꓖꓳ ꓟ ꓠꓯꓸꓼ ꓗꓪ ꓞꓳ ꓠꓹ ꓟ ꓐꓱ ꓶ ꓠꓽ ꓠꓲ ꓠꓲꓸ ꓟꓲ ꓣꓳ ꓐꓴ ꓕꓲ ꓣꓳ ꓡꓰ ꓕꓲ ꓣꓳ ꓠꓲꓸ ꓟꓲ ꓬꓲ ꓙꓵꓻ ꓕꓱ ꓟ ꓘꓴꓽ ꓠꓯꓸꓼ ꓗꓪ ꓶꓻ ꓣꓴ ꓢꓲ ꓡꓯꓼ ꓫꓵ ꓟꓬꓱꓽ ꓬꓰ ꓠ ꓔ꓿ ꓮ ꓡꓲ ꓬꓰ ꓠ ꓔ ꓐꓯ ꓠꓽ ꓡꓯꓼ ꓢꓴ ꓧꓪ ꓟꓵꓽ ꓬꓰ ꓠꓹ ꓟ ꓐꓱ ꓶ ꓥ ꓟꓲ ꓟꓴꓽ ꓗꓪ ꓦꓲ ꓖꓳ ꓟ ꓗꓪ ꓔꓯꓹ ꓓꓵꓽ ꓙꓰ ꓠꓹ ꓟ ꓐꓱ ꓶ ꓥ ꓠꓲ ꓠꓴ ꓟ ꓫꓬꓹ ꓧꓪ ꓐꓴ ꓖꓳ ꓟ ꓑꓶꓸ ꓓꓴ ꓠꓲ ꓔꓬ ꓖꓴ ꓖꓳ ꓟ ꓗꓪ ꓔꓯꓹ ꓓꓵꓽ ꓙꓰ ꓠ ꓗꓹ ꓟ ꓥ ꓡꓳ ꓐꓰ ꓡꓯꓼ ꓫꓵ ꓢꓯꓼ ꓖꓶ ꓠꓲꓹ ꓫꓵ ꓥ꓿ ꓟ-ꓕꓲ 21 ꓕꓱ 1 ꓝꓲꓸ ꓗꓪ ꓐꓰ ꓪꓴꓸ ꓔꓴ ꓢꓲ ꓢꓳ ꓠꓬꓹ ꓕꓽ ꓠꓽ ꓠꓲ ꓟꓶ ꓥ꓿ ꓮꓸ ꓫꓵ ꓟ ꓕꓲ ꓟ ꓟꓳꓻ ꓥ ꓐꓯ ꓔ ꓠꓽ ꓟꓴꓽ ꓗꓪ ꓗꓪ ꓔꓬ ꓖꓴ ꓙꓳˍ ꓥ ꓐꓯ ꓠꓬ ꓟꓴꓽ ꓗꓪ ꓫꓵꓽ ꓟꓲ ꓠꓯ ꓫꓵꓽ ꓥ ꓟ ꓬꓲ ꓐꓰ ꓬꓲ ꓡꓱ ꓠꓽ ꓠꓲ ꓗꓳꓸ ꓙꓰ ꓖꓴ ꓟ ꓮꓸ ꓟꓶ ꓡ ꓠꓹ ꓟ ꓠꓽ ꓬꓲ ꓫꓬꓼ ꓡꓰˍ ꓟ ꓕꓱ ꓡꓱ ꓐꓯ ꓖꓶ ꓙꓳ꓿ ꓮ ꓡꓲ ꓐꓯ ꓕꓱ ꓡꓱ ꓟꓸ ꓖꓶ ꓠꓹ ꓟ ꓣꓳ ꓶꓻ ꓙꓳˍ ꓢ ꓕꓱ ꓡꓱ ꓐꓱ ꓫꓬ ꓠꓯꓸ ꓟꓽ ꓥ꓿ ꓮ ꓠꓯ ꓟꓴꓽ ꓗꓪ ꓫꓵꓽ ꓐꓰ ꓟꓲ ꓠꓯ ꓫꓵꓽ ꓙꓳˍ ꓟ ꓬꓲ ꓪꓴꓸ ꓟ ꓠꓽ ꓠꓲ ꓗꓳꓸ ꓙꓰ ꓖꓴ ꓟ ꓮ ꓟꓶ ꓠꓽ ꓠꓲ ꓬꓲ ꓫꓵꓼ ꓙꓳ ꓙꓳ ꓬꓲ ꓫꓵꓼ ꓙꓳ ꓙꓳ ꓕꓱ ꓡꓱ ꓐꓯ ꓙꓳ꓿ ꓳ ꓟ ꓑꓶꓸ ꓓꓴ ꓠꓲ ꓟꓽ ꓥ꓿ ꓬꓲ ꓫꓵꓼ ꓥ ꓐꓯ ꓟ ꓔꓯ ꓓꓵꓽ ꓙꓽ ꓠꓬꓲ ꓕꓽ ꓠꓽ ꓠꓲ ꓟꓴ ꓖꓶ ꓓꓴ ꓕꓳ ꓶ 21 ꓕꓱ 1 ꓕꓱ ꓡꓱ ꓘꓴ ꓠꓯꓸ ꓪ ꓡꓳꓸ ꓠꓬꓲ ꓕꓽ ꓠꓽ ꓠꓲ ꓮ ꓟꓬ ꓫꓵꓽ ꓣꓳ ꓐꓴ ꓔꓯ ꓐꓳ ꓖꓶ ꓔ ꓟ ꓐꓯ ꓘꓶ ꓙꓳ꓿ ꓮꓸ ꓫꓵ ꓪꓴꓸ ꓠꓬ ꓐꓯ ꓠꓬ ꓟꓴꓽ ꓗꓪ ꓫꓵꓽ ꓐꓰ ꓟꓲ ꓠꓯ ꓫꓵꓽ ꓥ ꓟ ꓑꓶꓸ ꓓꓴ ꓠꓴ ꓠꓲꓹ ꓟ ꓫꓵꓽ ꓐꓰ ꓜꓽ ꓠꓲꓹ ꓬꓲ ꓫꓵꓽ ꓟꓽ ꓑꓶꓸ ꓡꓰ ꓔ ꓑꓳꓸ ꓠꓽ ꓠꓲ ꓔꓬ ꓖꓴ ꓖꓳ ꓟ ꓗꓪ ꓙꓰ ꓟꓽ ꓓ꓿ ꓥꓳ ꓡꓰ ꓳ ꓟ ꓑꓶꓸ ꓓꓴ ꓠꓲ ꓟꓴꓽ ꓗꓪ ꓫꓵꓽ ꓖꓳ ꓟ ꓠꓯꓸꓼ ꓗꓪ ꓠꓽ ꓠꓲ ꓟꓽ ꓫꓸ ꓟ ꓙꓰ ꓟꓽ ꓓ ꓙꓳ꓿ ꓮ ꓡꓲ ꓐꓯ ꓠꓲꓹ ꓦꓯꓸ ꓟ ꓟꓬ ꓦꓯꓸ ꓟ ꓐꓯ ꓓꓴ ꓟ ꓮꓸ ꓫꓵ ꓕꓲ ꓫꓵꓽ ꓔꓯꓹ ꓓꓵꓽ ꓙꓰ ꓟꓽ ꓓ ꓙꓳ꓿ ꓳ ꓟ ꓑꓶꓸ ꓓꓴ ꓠꓴ ꓠꓲꓹ ꓟ ꓕꓱ ꓟ ꓔꓯ ꓬꓲ ꓫꓵꓽ ꓕꓲ ꓡꓳꓸ ꓙꓽ ꓖꓶ ꓢꓲ ꓟꓽ ꓥ ꓥꓳ ꓐꓯ ꓕꓲ ꓖꓳ ꓗꓪ ꓔꓬ ꓖꓴ ꓙꓳˍ ꓐꓯ ꓕꓲ ꓗꓽ ꓠꓲ ꓠꓴ ꓞꓳ ꓞꓳ ꓓꓵꓽ ꓬꓰ ꓟꓽ ꓓ ꓐꓯˍ꓿ ꓠꓴ ꓖꓳ ꓓꓵꓽ ꓕꓱ ꓟ ꓔꓯ ꓫꓬꓹ ꓦꓵ ꓢꓲꓽ ꓢꓲ ꓠꓲ ꓟꓯꓸ ꓡꓯꓸ ꓟ ꓒꓱꓼ ꓡ ꓠꓹ ꓟ ꓐꓱ ꓶ꓾ ꓫꓵꓻ ꓫꓬ ꓒꓱꓼ ꓡ ꓠꓹ ꓟ ꓐꓱ ꓶ꓾ ꓚꓵ ꓫꓬ ꓡꓰ ꓕꓽ ꓢꓲ ꓡꓰ ꓔꓬ ꓖꓴ ꓠꓴ ꓟ ꓠꓯꓸꓼ ꓗꓪ ꓓꓵꓽ ꓙꓰ ꓪꓴꓸ ꓫꓵꓽ ꓥ ꓐꓯ ꓓꓴ ꓟ ꓪꓴ-ꓢ ꓐꓯ ꓘꓶꓽ ꓗꓪ ꓐꓰ ꓡꓲꓽ ꓡꓲꓽ ꓥ ꓠꓽ ꓠꓲ ꓕꓲ ꓔꓲ ꓐꓯ ꓠꓲꓹ ꓫꓵ ꓥ꓿ ꓮ ꓕꓽ ꓠꓽ ꓠꓲ ꓪꓴꓸ ꓡꓰ ꓔꓲ ꓕꓱ ꓡꓰ ꓙꓽ ꓜꓲꓼ ꓡꓰ ꓠ ꓟꓽ ꓒꓶ ꓠꓯ ꓟꓲ ꓟꓬ ꓥ ꓠꓬꓹ ꓟꓽ ꓙꓵꓽ ꓓ ꓮꓸ ꓫꓵ ꓪꓴꓸ ꓠꓬꓲ ꓥ ꓐꓯ ꓕꓯ ꓥꓪ ꓖꓳ ꓟ ꓠꓯꓸ ꓟꓴ ꓖꓶ ꓓꓴ ꓕꓳ ꓶ ꓕꓱ ꓟ ꓠꓯꓸ 21 ꓕꓱ ꓕꓱ ꓟ ꓠꓯꓸ ꓓꓵꓽ ꓙꓽ ꓠꓬꓲ ꓕꓽ ꓠꓽ ꓠꓲ ꓮ ꓥ ꓠꓽ ꓠꓲ ꓠꓲꓹ ꓦꓯꓸ ꓟ ꓡꓰ ꓖꓰ ꓟꓽ ꓓ ꓙꓳ꓾ ꓕꓱ ꓡꓱ ꓔꓳꓸ ꓫꓵꓽ ꓖꓰ ꓟꓽ ꓓ꓾ ꓟꓽ ꓫꓸ ꓟ ꓖꓰ ꓟꓽ ꓓ ꓙꓳ ꓐꓯ ꓓꓴ ꓟ ꓔꓯ ꓓꓵꓽ ꓙꓽ ꓠꓬꓲ ꓕꓽ ꓠꓽ ꓠꓲ ꓮ ꓠꓯ ꓠꓲꓹ ꓟꓲ ꓣꓳ ꓠꓲꓹ ꓟ ꓕꓱ ꓟ ꓠꓲꓹ ꓫꓵꓽ ꓟꓽ ꓫꓬꓻ ꓡꓶꓸ ꓡꓶꓸ ꓠꓽ ꓠꓲ ꓖꓳ ꓗꓪ ꓡꓰ ꓢꓲ ꓓꓵꓽ ꓬꓰ ꓓ ꓢꓲ ꓔꓬ ꓖꓴ ꓮꓽ ꓟꓬꓹ ꓙꓳˍ ꓟ ꓡꓰ ꓟꓸ ꓖꓶ ꓟꓽ ꓓ꓿ ꓮ ꓡꓲ ꓐꓯ ꓐꓯ ꓕꓽ ꓠꓲ ꓔꓬ ꓖꓴ ꓖꓳ ꓟ ꓘꓴꓽ ꓠꓯꓸꓼ ꓗꓪ ꓠꓽ ꓠꓲ ꓟꓽ ꓫꓸ ꓟ ꓕꓲ ꓫꓵꓽ ꓡꓰ ꓔꓬ ꓓꓵꓽ ꓙꓰ ꓟꓽ ꓓ ꓙꓳ꓿ ꓖꓳ ꓗꓪ ꓓꓵꓽ ꓙꓰ ꓢꓴ ꓟ ꓠꓽ ꓠꓲ ꓟꓬ ꓐꓲ ꓮꓽ ꓙꓵ ꓫꓵꓻ ꓖꓶˍ ꓥꓳ ꓕꓱ ꓡꓱ ꓐꓯˍ꓿ ꓣꓳ ꓠꓲꓹ ꓫꓸ ꓟ ꓶꓻ ꓮꓽ ꓙꓵ ꓔꓯ ꓡꓱꓸ ꓖꓶˍ ꓥꓳ꓿ ꓣꓳ ꓟꓬ ꓐꓲ ꓔꓯ ꓫꓵꓻ ꓖꓶˍ ꓥꓳ꓿ ꓫꓵꓻˍ ꓟ ꓠꓹ ꓟ ꓝꓮꓲ ꓟꓽ ꓙꓳ ꓟ ꓖꓳ ꓗꓪ ꓠꓽ ꓠꓲ ꓕꓲ ꓞꓲꓼ ꓕꓲ ꓑ ꓗꓹ ꓛꓲˍ ꓟ ꓥ ꓡꓳ ꓕꓱ ꓡꓱ ꓐꓰ ꓟꓸ ꓖꓶ ꓔꓬ ꓝꓲˍ꓿ ꓳ ꓟ ꓑꓶꓸ ꓓꓴ ꓠꓲꓹ ꓠꓴ ꓟ ꓫꓬꓹ ꓧꓪ ꓐꓴ ꓠꓲꓹ ꓟꓲ ꓶꓻ ꓐꓯˍ ꓟ ꓣꓳ ꓐꓴ ꓔꓯ ꓝꓲꓸ ꓞꓹ ꓟ ꓕꓱ ꓟ ꓠꓬ ꓮꓸ ꓫꓵ ꓥ ꓡꓳ ꓐꓯ ꓠꓬ ꓕꓲ ꓠꓽ ꓠꓲ ꓶꓼ ꓓꓳ ꓫꓱꓹ ꓓꓳ ꓠꓬ ꓥꓪ ꓢꓷꓸ ꓔ ꓟ ꓢꓴ ꓔꓯ ꓟꓸ ꓖꓶ ꓠꓹ ꓟ ꓐꓱ ꓶ ꓥ ꓡꓳ꓿ ꓟꓲ ꓠꓯ ꓑꓶꓸ ꓗꓪ ꓛꓲ ꓞꓳ ꓫꓵꓽ ꓞꓳ ꓙꓰꓽ ꓥ ꓕ ꓑꓳꓸ ꓔꓯ ꓪꓴ-ꓢ ꓬꓲ ꓶꓼ ꓓꓳ ꓫꓱꓹ ꓓꓳ ꓚ ꓟꓸ ꓖꓶ ꓟ ꓙꓲ-ꓢꓴ ꓔꓯ ꓠꓽ ꓠꓲ ꓗꓳ ꓓꓱ ꓔꓲ ꓖꓶ ꓟ ꓐꓯ ꓓꓳ ꓟ ꓠꓽ ꓠꓲ ꓣꓳ ꓐꓴ ꓶꓻ ꓗꓹ ꓬꓲ ꓪ꓿ ꓖꓳ ꓟ ꓑꓶꓸ ꓓꓴ ꓠꓲ ꓟꓵꓽ ꓛꓲ ꓟ ꓬꓰ ꓐ ꓡ ꓠꓹ ꓟ ꓐꓱ ꓶ ꓠꓬ ꓠꓲꓸ ꓟꓲ ꓣꓳ ꓮ ꓡꓲ ꓕꓲ ꓫꓵꓽ ꓟ ꓬꓰ ꓢꓲ ꓠꓬꓲ ꓮꓽ ꓙꓵ ꓢꓴ ꓟꓸ ꓒ ꓡꓰ ꓟꓽ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓬꓰ ꓠꓹ ꓟ ꓶꓼ ꓓꓳ ꓫꓱꓹ ꓓꓳ ꓕꓱ ꓟ ꓔꓯ ꓬꓰ ꓠꓹ ꓟ ꓬꓰ ꓐ ꓡ ꓠꓹ ꓟ ꓐꓱ ꓶ ꓠꓽ ꓠꓲ ꓔꓳꓹ ꓙ ꓢꓴ ꓪꓽ ꓘꓴ ꓙ ꓢꓴ ꓢꓯꓼ ꓖꓶ ꓢꓴ ꓕꓲ ꓟ ꓙꓳ ꓠꓹ ꓔ ꓳ ꓟ ꓳ ꓕꓽ ꓢ ꓡꓰ ꓣꓳ ꓐꓴ ꓬꓰ ꓐ ꓡ ꓫꓵꓽ ꓥ꓿ ꓳ ꓟ ꓠꓽ ꓠꓲ ꓕꓲ ꓠꓲꓹ ꓕꓲ ꓪꓺꓼ ꓬꓰ ꓢꓲ ꓠꓬꓲ ꓶꓼ ꓓꓳ ꓫꓱꓹ ꓓꓳ ꓕꓱ ꓟ ꓔꓯ ꓒꓴ ꓙꓰ ꓠꓹ ꓔꓳ ꓫꓵꓽ ꓥ ꓡꓳ꓿ ꓠꓲꓽ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓶꓼ ꓓꓳ ꓫꓱꓹ ꓓꓳ ꓟꓵꓽ ꓖꓳ ꓟ ꓘꓴꓽ ꓠꓯꓸꓼ ꓗꓪ ꓕꓱ ꓙ ꓟ ꓟꓵꓽ ꓐꓱ ꓘꓶꓽ ꓠꓬ ꓕꓲ ꓠꓬ ꓞꓳ ꓢ ꓔꓯ ꓫꓱꓸ ꓤ ꓟ ꓝꓸ ꓢꓲ ꓠꓲ ꓙꓲˍ ꓟ ꓟꓵꓽ ꓬꓰ ꓟꓸ ꓖꓶˍ ꓟ ꓤ ꓛꓲ ꓟꓶ ꓛꓲ ꓔꓯ ꓛꓲ ꓔꓴ ꓔꓯꓹ ꓔꓴ ꓖꓶˍ ꓟ ꓝꓸ ꓢꓲ ꓠꓬꓲ ꓟꓬ ꓔꓶ ꓢꓴ ꓔꓯ ꓠꓬꓲ ꓟꓳꓻ ꓡ ꓠꓹ ꓟ ꓐꓱ ꓶ꓾ ꓠꓬꓲꓸ ꓬꓯꓼ ꓢꓴ ꓔꓯ ꓩꓴ ꓗꓷ ꓠꓹ ꓟ ꓐꓱ ꓶ꓾ ꓪꓳꓽ ꓞꓹ ꓢꓴ ꓔꓯ ꓩꓴ ꓗꓷ ꓠꓹ ꓟ ꓐꓱ ꓶ ꓥ ꓐꓯˍ ꓟ ꓡꓰ ꓐꓰ ꓠꓲꓸ ꓟꓲ ꓣꓳ ꓐꓴ ꓕꓲ ꓣꓳ ꓡꓰ ꓕꓲ ꓣꓳ ꓠꓯꓸꓼ ꓗꓪ ꓶꓻ ꓙꓳˍ ꓡꓳ꓿ ꓖꓳ ꓟ ꓑꓶꓸ ꓓꓴ ꓠꓬꓲ ꓣꓳ ꓐꓴ ꓘꓴꓽ ꓠꓯꓸꓼ ꓗꓪ ꓠꓲꓸ ꓟꓲ ꓫꓱꓸ ꓤ ꓟꓵꓽ ꓬꓰ ꓔꓬ ꓟ ꓔꓯ ꓟꓳꓻ ꓕꓯ ꓠꓽ ꓠꓲ ꓮꓽ ꓘꓶꓸ ꓠꓲꓹ ꓘꓪ ꓫꓸ ꓫꓵꓽ ꓪꓴꓸ ꓠꓬ ꓐꓯ ꓠꓬ ꓕꓲ ꓦ ꓐ ꓡꓰ ꓕꓲ ꓦ ꓐ ꓗꓪ ꓣꓳ ꓘꓴ ꓜꓲ ꓞꓳ ꓗꓪ ꓐꓰ ꓫꓱꓸ ꓤ ꓟꓵꓽ ꓮꓽ ꓟꓬꓹ ꓬꓰ ꓔꓬ ꓟ ꓔꓯ ꓟꓳꓻ ꓕꓯ ꓖꓳ ꓟ ꓥ ꓟꓲ ꓣꓳ ꓗꓪ ꓐꓰ ꓫꓱꓸ ꓤ ꓟ ꓟꓵꓽ ꓕꓳ ꓟ ꓥꓪ ꓟꓽ ꓬꓰ ꓟꓽ ꓓ ꓮꓸ ꓫꓵ ꓪꓴꓸ ꓠꓬꓲ ꓥ꓿ ꓥꓪ ꓶꓼ ꓓꓳ ꓫꓱꓹ ꓓꓳ ꓕꓱ ꓟ ꓔꓯ ꓑ ꓙꓽ ꓡꓰ ꓟ ꓑꓶꓸ ꓓꓴ ꓠꓬꓲ ꓥꓪ ꓔꓯ ꓠꓬꓲꓸ ꓞꓹ ꓟ ꓕꓱ ꓟ ꓠꓬ ꓢꓴ ꓔꓯ ꓬꓰ ꓙ ꓠꓹ ꓟ ꓐꓱ ꓶ꓾ ꓫꓸ ꓢꓴ ꓔꓯ ꓬꓰ ꓙ ꓠꓹ ꓟ ꓐꓱ ꓶ꓾ ꓛꓵꓽ ꓔꓴ ꓖꓶ ꓠꓹ ꓟ ꓐꓱ ꓶ꓾ ꓥꓪ ꓟꓽ ꓬꓰ ꓟꓽ ꓓ ꓟ ꓥꓪ ꓔꓯ ꓠꓬꓲꓸ ꓞꓹ ꓟ ꓥ ꓡꓳ ꓐꓯ ꓛꓶꓽ ꓠꓲ ꓣꓳ ꓐꓴ ꓕꓲ ꓦ ꓡꓰ ꓕꓲ ꓦ ꓗꓪ ꓫꓱꓸ ꓤ ꓟ ꓟꓵꓽ ꓬꓰ ꓔꓬ ꓟ ꓑꓶꓸ ꓓꓴ ꓠꓬꓲ ꓕꓱ ꓗꓪ ꓐꓰ ꓟꓬꓱ ꓓꓳꓽ ꓪꓴ-ꓢ ꓟꓬꓱ ꓓꓳꓽ ꓡꓯꓼ ꓫꓵ ꓓꓳ ꓡ ꓔꓬ ꓟ ꓥ ꓡꓳ꓿ ꓖꓳ ꓟ ꓑꓶꓸ ꓓꓴ ꓠꓲ ꓣꓳ ꓬꓰˍ ꓟ ꓮꓽ ꓙꓵ ꓗꓪ ꓪꓴ-ꓢ ꓬꓲ ꓶꓼ ꓓꓳ ꓫꓱꓹ ꓓꓳ ꓑꓶꓸ ꓓꓴˍ ꓡꓰ ꓥ ꓡꓳ꓿ ꓠꓴ ꓥꓪ ꓫꓱꓸ ꓤ ꓡꓯꓽ ꓘꓳˍ ꓟ ꓥ ꓟꓲ ꓖꓳ ꓡꓱ ꓔꓲ ꓥꓳ ꓠꓲ ꓠꓴ ꓪꓽ ꓫꓬꓹ ꓧꓪ ꓐꓴ꓿ ꓖꓳ ꓟ ꓑꓶꓸ ꓓꓴ ꓠꓲ ꓟꓴꓽ ꓗꓪ ꓗꓪ ꓔꓬ ꓖꓴ ꓮꓽ ꓟꓬꓹ ꓙꓳˍ ꓥ꓿ ꓠꓴ ꓪꓽ ꓕꓲ ꓣꓳ ꓳ ꓟ ꓑꓶꓸ ꓓꓴ ꓠꓲ ꓡꓯꓼ ꓫꓵ ꓡꓯꓻˍ ꓟ ꓡꓯꓻˍ ꓟ ꓐꓰ ꓡꓯꓼ ꓫꓵ ꓘꓴ ꓢꓲ ꓠꓬꓲ ꓦ ꓠꓯꓸꓼ ꓗꓪ ꓕꓲ ꓓꓽ ꓙꓰ ꓡꓯꓸ ꓟ ꓢꓲ ꓒꓽꓳ ꓐꓯˍ ꓟ ꓕꓯꓽ ꓢ ꓠꓬ ꓮꓽ ꓐꓽ ꓐꓹ ꓐ ꓠꓲꓹ ꓡꓶꓽ ꓞꓳ ꓢꓴ ꓬꓰ ꓡꓯ ꓟ ꓐꓯ ꓢꓲ ꓠꓬꓲ ꓡꓯꓼ ꓫꓵ ꓖꓴ ꓟꓸ ꓖꓶ ꓡꓯꓽ ꓘꓳ ꓢꓲ ꓠꓬꓲ ꓟꓴ ꓪꓴ-ꓢ ꓡꓰ ꓙꓽ ꓖꓶ ꓔ ꓟ ꓦꓲ ꓠꓯꓸꓼ ꓗꓪ ꓓꓵꓽ ꓙꓰ ꓠꓹ ꓟ ꓐꓱ ꓶ ꓠꓴ ꓐꓰ ꓥꓪ ꓶꓻ ꓙꓳˍ ꓡꓳ ꓐꓯˍ ꓟ ꓡꓯ ꓓꓵꓽ ꓙꓽ ꓢꓲ ꓠꓬꓲ ꓡꓯꓼ ꓫꓵ ꓕꓲ ꓠꓲꓹ ꓟ ꓡꓰ ꓡꓯꓼ ꓒꓯꓹ ꓜꓱꓽ ꓡꓯꓽ ꓘꓳ ꓢꓲ ꓟꓲꓽ ꓬꓰ ꓙꓰ ꓡꓯ ꓐꓰ ꓢꓯꓼ ꓖꓶˍ ꓟ ꓐꓯ ꓘꓶ ꓕꓱ ꓡꓱ ꓥꓳ꓿ ꓕꓲ ꓖ ꓕꓲ ꓘꓶꓽ ꓤ ꓕꓱ ꓡꓱ ꓢꓯꓼ ꓖꓶ ꓗꓷ ꓟ ꓮꓽ ꓙꓵ ꓗꓪ ꓪꓴ-ꓢ ꓡꓰ ꓶꓼ ꓥꓳ ꓙꓱꓽ ꓖꓶ ꓟꓶ ꓝꓲ ꓪꓽ ꓘꓴˍ ꓠꓲ ꓥꓪ ꓢꓲ ꓒꓽ ꓥꓪ ꓪꓴ-ꓢꓺꓳ꓾ ꓠꓴ ꓣꓱꓽ ꓛꓰ ꓕꓽ ꓟ ꓑꓶꓸ ꓓꓴ ꓫꓸ ꓟ ꓡꓳ꓿ ꓠꓴ ꓡꓰ ꓟꓸ ꓖꓶ ꓝꓸ ꓟ ꓐꓯ ꓘꓶ ꓕꓱ ꓟ ꓔꓯ ꓟꓸ ꓖꓶ ꓪ ꓡꓰ ꓟ ꓑꓶꓸ ꓓꓴ ꓠꓲꓹ ꓘꓪ ꓫꓵ ꓪ ꓫꓵ ꓪꓴꓸ ꓠꓬ ꓐꓯ ꓠꓬ ꓶꓻ ꓕꓱ ꓟ ꓠꓲꓹ ꓟꓲ ꓕꓱ ꓟ ꓟꓽ ꓐꓯ ꓖꓶ ꓗꓷ ꓥꓳ ꓐꓯ ꓠꓲ ꓥꓪ ꓚꓲ ꓛꓬ ꓠꓯꓸꓼ ꓗꓪ ꓶꓻ ꓙꓳˍ ꓥ꓿ ꓖꓳ ꓟ ꓡꓰ ꓐꓰ ꓮꓽ ꓙꓵ ꓢꓴ ꓐꓴ ꓔꓯ ꓠꓲꓹ ꓟꓲ ꓶꓼ ꓓꓳ ꓫꓱꓹ ꓓꓳ ꓟꓸ ꓟꓲ ꓕꓱ ꓟ ꓔꓯ ꓘꓳ ꓣꓴ ꓟꓶˍ ꓕꓯ ꓬꓲꓻ ꓧꓳꓽ ꓧꓪꓽ ꓪꓴ-ꓢ ꓮ ꓡꓲ ꓬꓰ ꓠ ꓔ ꓟ ꓟꓵꓽ ꓐꓬꓱꓼ ꓘꓶꓽ ꓮꓽ ꓟꓬꓹ ꓔꓯ ꓕꓱ ꓡꓱ ꓗꓳꓸ ꓑꓳꓸ ꓔ ꓑꓳꓸ ꓢꓯꓼ ꓖꓶ ꓗꓷ ꓕꓯ ꓠꓲꓹ ꓘꓪ ꓫꓵ ꓪ꓿ ꓥꓪ ꓠꓴꓽ ꓕꓲ ꓣꓳ ꓡꓰ ꓕꓲ ꓣꓳ ꓠꓯꓸꓼ ꓗꓪ ꓶꓻ ꓙꓳˍ ꓡꓳ꓿ ꓥꓪ ꓠꓴꓽ ꓣꓱꓽ ꓬꓰ ꓠ ꓗꓹ ꓟ ꓟꓵꓽ ꓐꓬꓱꓼ ꓘꓶꓽ ꓮꓽ ꓟꓬꓹ ꓙꓳˍ꓿ ꓖꓳ ꓟ ꓑꓶꓸ ꓓꓴ ꓠꓴ ꓡꓻˍ ꓟ ꓦꓬꓼ ꓠꓬꓲ ꓗꓪ ꓛꓲ ꓠꓴ ꓢꓲꓽ ꓫꓬ ꓟ ꓐꓯ ꓘꓶꓽ ꓕꓱ ꓟ ꓗꓪ ꓐꓰ ꓦꓰꓼ ꓕꓶꓻ ꓡꓰ ꓠꓹ ꓟ ꓐꓱ ꓶ ꓥꓪ ꓠꓴ ꓢꓲꓽ ꓫꓬ ꓟ ꓦ ꓡꓰ ꓥꓪ ꓠꓴꓽ ꓔꓯ ꓔꓳꓹ ꓠꓷꓼ ꓖꓶ ꓡꓯ꓿ ꓐꓹ ꓐ ꓪꓴ-ꓢ ꓠꓴ ꓔꓯ ꓫꓸ ꓟꓳ꓿ ꓠꓲꓹ ꓟꓲ ꓑ ꓙꓽ ꓟꓶˍ ꓟ ꓐꓯ ꓘꓶꓽ ꓕꓱ ꓟ ꓠꓬ ꓙꓲ ꓖꓴ ꓙꓳˍ ꓟ ꓒꓱꓼ ꓡ ꓢꓲ ꓠꓬꓲ ꓦ ꓗꓪ ꓟ ꓜꓽ ꓓꓴ ꓒꓱꓼ ꓡ ꓠꓹ ꓟ ꓐꓱ ꓶ ꓔꓳꓹ ꓠꓷꓼ ꓖꓶ ꓫꓸ ꓟꓳ꓿ ꓬꓰ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓱꓼ ꓡ ꓝꓲ꓿